ꓮꓽ ꓙꓵ ꓢꓴ ꓧꓪ ꓧꓪ ꓠꓬꓲ ꓟꓲ ꓣꓳ ꓝꓮꓲ ꓕꓲ ꓧꓪ ꓕꓱ ꓡꓱ ꓙꓻ ꓡꓯꓽ ꓘꓳ ꓠꓬ ꓘꓶꓻ ꓗꓹ ꓛꓲ ꓠꓲꓹ ꓘꓪ ꓫꓵ ꓓꓴ ꓙꓳˍ ꓡꓳ ꓥ꓿ ꓖꓳ ꓡꓱ ꓠꓬꓲ ꓟꓲ ꓟꓳꓼ ꓡꓳ ꓙꓵꓹ ꓕꓱ ꓟ ꓠꓯꓸꓼ ꓗꓪ ꓠꓬ ꓬꓰ-ꓢꓴ ꓠꓬ ꓣꓳ ꓪ ꓔꓲ ꓥ ꓡꓳ ꓪꓯꓼ ꓢꓲ ꓠꓲ ꓙꓻ ꓡꓯꓽ ꓘꓳ ꓠꓲꓹ ꓫꓵ ꓥ꓿ ꓟꓲ ꓠꓯ ꓗꓪ ꓟ ꓪ ꓔꓲ ꓔꓯ ꓓꓵꓽ ꓙꓽ ꓛꓲ ꓡ ꓕꓯ ꓣꓳ ꓮꓸ ꓫꓵ ꓕꓲ ꓫꓵꓽ ꓓꓵꓽ ꓙꓽ ꓛꓲ ꓡ ꓕꓽ ꓪ ꓔꓲ ꓐꓯˍ ꓟ ꓠꓬ ꓗꓳꓽ ꓒꓬꓱꓽ ꓙꓳ ꓢꓴ ꓥ꓾ ꓪꓽ ꓠꓬꓲ ꓢꓴ ꓟꓲ ꓓꓳꓽ ꓢ ꓓꓳ ꓙꓳ ꓢꓴ ꓮ ꓟꓬ ꓟꓽ ꓞꓲ ꓕꓱ ꓡꓱ ꓗꓹ ꓫꓵꓽ ꓔꓯ ꓓꓵꓽ ꓙꓽ ꓛꓲ ꓡ꓿ ꓪ ꓔꓲ ꓐꓯˍ ꓟ ꓠꓬ ꓪ ꓔꓲ ꓙ ꓗꓪ ꓔꓬ ꓢꓲ ꓠꓲ ꓑ ꓫꓬꓼ ꓟ ꓤ ꓔꓯ ꓡꓳꓸ ꓙ ꓢꓴ ꓐꓯˍ ꓟ ꓖꓶ ꓓꓵꓽ ꓙꓽ ꓛꓲ ꓡ꓿ ꓣꓳ ꓕꓲ ꓜꓴꓻ ꓟ ꓪ ꓔꓲ ꓔꓯ ꓡꓯꓼ ꓒꓯꓹ ꓧꓪ ꓠꓬꓲ ꓫꓵꓽ ꓡꓰ ꓣꓳ ꓡꓰ ꓮꓽ ꓘꓶꓸ ꓟꓽ ꓟꓳꓻ ꓠꓬꓲ ꓕꓲ ꓣꓳ ꓣꓳ ꓡꓯꓼ ꓒꓯꓹ ꓧꓪ ꓠꓬꓲ ꓥ ꓢꓲ ꓣꓳ ꓟꓵꓽ ꓗꓪ ꓟ ꓪ ꓔꓲ ꓔꓯ ꓧꓪ ꓧꓪ ꓐꓯ ꓪ ꓠꓬꓲ ꓥ ꓢꓲ ꓟꓽ ꓐꓯ ꓪ ꓠꓬꓲ ꓥ꓿ ꓕꓲ ꓣꓳ ꓤ ꓐꓯ ꓪ ꓚꓰꓼ ꓐꓯ ꓬꓲ ꓕꓲ ꓜꓶꓻ ꓡꓰ ꓚ ꓫꓵꓽ ꓥꓳ ꓟ ꓥ꓿ ꓮ ꓠꓯ ꓥꓪ ꓠꓽ ꓪ ꓔꓲ ꓔꓯ ꓕꓱ ꓡꓰ ꓮ ꓡꓲ ꓐꓯ ꓕꓱ ꓡꓱ ꓡꓯꓼ ꓒꓯꓹ ꓧꓪ ꓪ ꓡꓰꓳ ꓟ ꓬꓲ ꓑ ꓬꓲ ꓡꓲ ꓑ ꓬꓲ ꓡꓲ ꓒꓲꓽ ꓕꓲ ꓞꓲ ꓗꓪ ꓛꓲ ꓬꓲ ꓔ ꓬꓲ ꓡꓯ ꓮ ꓠꓯ ꓬꓲ ꓫꓵꓻ ꓡꓰ ꓠꓲ ꓥ ꓡꓲ ꓑ ꓐꓴ ꓕꓲ ꓮ ꓑ ꓠꓽ ꓕꓱ ꓡꓱ ꓡꓯꓼ ꓒꓯꓹ ꓧꓪ ꓦꓴ ꓫꓵꓽ ꓟ ꓐꓯ ꓠꓴ ꓮ ꓠꓬꓲ ꓘꓶꓽ ꓘꓹ ꓖꓰ ꓡꓰ ꓟꓽ ꓢꓲ ꓟ ꓥ꓿ ꓟꓲ ꓓꓳꓽ ꓢ ꓓꓳ ꓥ ꓫꓵꓽ ꓟꓲ ꓠꓯ ꓪ ꓔꓲ ꓕꓱ ꓡꓱ ꓗꓹ ꓐꓷˍ ꓥ꓿ ꓖꓳ ꓡꓱ ꓥ ꓠꓬ ꓣꓳ ꓪ ꓔꓲ ꓙ ꓖꓴ ꓚ ꓑꓲ ꓡ ꓕꓯ ꓖꓳ ꓐꓯ ꓣꓳ ꓮꓽ ꓙꓵ ꓟ ꓠꓬꓲ ꓟꓲ ꓦ ꓡꓱ ꓢꓴ ꓮꓽ ꓙꓵ ꓟ ꓪ ꓔꓲ ꓖꓶ ꓕꓲ ꓣꓳ ꓙꓳˍ ꓥ ꓐꓯ꓿ ꓮ ꓡꓲꓳ ꓫꓵꓽ ꓪ ꓔꓲ ꓥ꓿ ꓬꓲ-ꓢ-ꓬ ꓕꓳ 9 ꓕꓱ ꓗꓪ ꓡꓳꓸ ꓠꓬꓲ ꓡꓯ꓿ 6 ꓝꓲꓸ ꓗꓪ ꓕꓱ ꓡꓱ ꓐꓯˍ ꓕꓳ ꓙꓳ ꓢꓴ ꓡꓳꓸ ꓠꓬꓲ ꓥ ꓕꓱ ꓡꓱ ꓐꓯˍ꓿ ꓮ ꓡꓲꓳ ꓐꓯ ꓠꓬ ꓥꓪ ꓠꓴꓽ ꓐꓱ ꓶ ꓤ ꓕꓲ ꓣꓳ ꓦꓵꓻ ꓔꓺꓳ꓿ ꓥꓪ ꓠꓴꓽ ꓔꓯ ꓮ ꓐꓲ ꓕꓲ ꓣꓳ ꓖꓶ ꓡꓺꓳ꓿ ꓬꓲ ꓠꓬ ꓥꓪ ꓠꓴꓽ ꓔꓯ ꓙꓵꓽ ꓢꓴ ꓥꓳ꓿ ꓬꓲ ꓔꓯ ꓠꓬ ꓓꓵꓽ ꓙꓽ ꓮꓽ ꓙꓵ ꓢꓴ ꓗꓸ ꓠꓯꓸ ꓢꓲ ꓗꓪ ꓬꓲ ꓔꓯ ꓠꓬ ꓓꓵꓽ ꓙꓽ ꓟꓶ ꓓꓴ ꓖꓪ ꓙꓱ ꓙ ꓒ ꓪꓽ ꓠꓬꓲˍ ꓟ ꓪꓴ-ꓢ ꓕꓲ ꓞꓲꓼ ꓕꓲ ꓑ ꓟ ꓐꓹ ꓐ ꓢꓲ ꓡꓲ ꓟ ꓪ ꓔꓲ ꓐꓲ ꓟꓲ ꓖꓶˍ ꓥꓳ꓿ ꓔꓱ ꓗꓪ ꓡꓳꓸ ꓠꓬꓲ ꓕꓯ ꓠꓬ ꓟꓷꓽ ꓠꓷꓹ ꓝꓸ ꓒ ꓬꓲ-ꓢ-ꓬ ꓠꓬ ꓡ ꓠꓹ ꓟ ꓪ ꓔꓲ ꓟꓲꓽ ꓕꓯꓽ ꓢꓲ ꓗꓪ ꓓꓳ ꓡ ꓠꓹ ꓟ ꓪ ꓔꓲ ꓕꓲ ꓕꓲ ꓣꓳ ꓬꓲ ꓟꓲ ꓓꓳꓽ ꓢ ꓓꓳ ꓬꓲ ꓙꓵꓽ ꓪ ꓬꓲ ꓗꓳ ꓒꓬꓱꓽ ꓕꓱ ꓟ ꓠꓽ ꓮ ꓟꓬ ꓟꓽ ꓞꓲ ꓙꓳ ꓬꓲ ꓕꓲ ꓣꓳ ꓥ ꓐꓯˍ꓿ ꓟꓲ ꓠꓯ ꓗꓪ ꓡꓯꓼ ꓒꓶ ꓗꓪ ꓙꓵꓽ ꓪ ꓔꓯ ꓟꓳꓸ ꓥ꓿ ꓕꓱ ꓗꓪ ꓐ ꓛꓲ ꓠꓲ ꓟꓽ ꓠꓷꓼ ꓥ꓿ ꓟꓲ ꓠꓯ ꓗꓪ ꓙꓵꓽ ꓪ ꓔꓯ ꓗꓪ ꓡꓯꓼ ꓒꓶ ꓗꓪ ꓜꓰꓽ ꓡꓰ ꓡꓰ ꓐꓰ ꓠꓯ ꓗꓴ ꓤ ꓟ ꓕꓱ ꓡꓱ ꓩꓴ ꓡ꓿ ꓕꓲ ꓛꓳꓽ ꓬꓲ ꓜꓰꓽ ꓡꓰ ꓡꓰ ꓩꓴ ꓡ ꓠꓽ ꓣꓳ ꓡꓰ ꓙꓳ ꓙꓳ ꓗꓹ ꓟ ꓥ꓿ ꓝꓮꓲ ꓕꓲ ꓗꓪ ꓕꓲ ꓗꓪ ꓡꓰ ꓳ' ꓟꓶ ꓡꓰ ꓬꓲ ꓒꓯꓹ ꓒꓯꓹ ꓤ ꓘꓶꓸ ꓠꓷꓼ ꓢꓲ ꓟꓲ ꓠꓯ ꓙꓵꓽ ꓪ ꓙꓳ ꓢꓴ ꓕꓱ ꓡꓱ ꓗꓹ ꓐꓷˍ꓿ ꓖꓳ ꓡꓱ ꓥ ꓟꓲ ꓕꓱ ꓗꓪ ꓢꓳ ꓣꓳ ꓵ ꓗꓷ ꓟ ꓠꓯꓸꓼ ꓗꓪ ꓢꓲ ꓒꓽ ꓬꓰ-ꓢꓴ ꓕꓲ ꓣꓳ ꓔꓯ ꓡꓰ ꓐꓯ ꓓꓻ ꓟ ꓓꓵꓽ ꓙ ꓟꓶ ꓓꓳ ꓙꓳ ꓖꓪ ꓙꓱ ꓙ ꓒ ꓪꓽ ꓠꓬꓲˍ ꓟ ꓪꓴ-ꓢ ꓙꓳ ꓕꓲ ꓞꓲꓼ ꓕꓲ ꓑ ꓟ ꓐꓹ ꓐ ꓙꓳ ꓢꓲ ꓡꓲ ꓟ ꓪ ꓔꓲ ꓥ ꓙꓳ ꓐꓯ ꓔꓯ ꓢꓲ ꓒꓽ ꓬꓰ-ꓢꓴ ꓔꓯ ꓟꓳꓸ ꓙꓵꓽ ꓪ ꓠꓷꓼ ꓗꓹ ꓟ ꓐꓯ ꓠꓲ ꓕꓲ ꓡꓰ ꓠꓷꓼ ꓖꓶ ꓠꓷꓼ ꓖꓴˍ ꓥꓳ꓾ ꓕꓲ ꓡꓰ ꓠꓷꓼ ꓖꓶ ꓠꓷꓼ ꓡꓳꓹ ꓬꓰˍ ꓥꓳ꓾ ꓦꓲ ꓘꓴꓻ ꓠꓷꓼ ꓖꓶ ꓠꓷꓼ ꓡꓳꓹ ꓬꓰˍ ꓥꓳ꓾ ꓕꓲ ꓟꓲ ꓠꓯ ꓖꓶ ꓠꓷꓼ ꓡꓳꓹ ꓬꓰˍ ꓥꓳ꓿ ꓮ ꓡꓲ ꓐꓯ ꓠꓬꓲ ꓬꓲ ꓪꓽ ꓠꓬꓲˍ ꓟ ꓬꓲ ꓟꓬꓱ ꓓꓳꓽ ꓢ ꓓꓳꓽ ꓕꓱ ꓟ ꓠꓬ ꓓꓵꓽ ꓙ ꓟꓶ ꓖꓳ ꓟꓽ ꓓꓳ꓿ ꓟꓲ ꓠꓯ ꓗꓪ ꓕꓱ ꓡꓱ ꓫꓵꓽ ꓙꓵꓽ ꓪ ꓕꓱ ꓟꓬ ꓕꓲ ꓒꓵꓹ 2456000 ꓕꓱ ꓡꓱ ꓙꓳ ꓫꓵꓽ ꓠꓬ ꓮꓽ ꓘꓶꓸ ꓟꓽ ꓙꓳ ꓚꓰ꓿ ꓟꓲ ꓠꓯ ꓗꓪ ꓠꓬ ꓙꓵꓽ ꓪ ꓙꓳ ꓢꓴ ꓠꓬ ꓠꓬꓲꓽ ꓢ ꓫꓬꓼ ꓗꓳꓸ ꓠꓬ ꓕꓱ ꓟ ꓡꓯꓼ ꓢꓲ ꓠꓬ ꓮꓽ ꓘꓶꓸ ꓟꓽ ꓙꓳ ꓚꓰ꓿ ꓖꓳ ꓡꓱ ꓟꓲ ꓢꓲ ꓒꓽ ꓬꓰ-ꓢꓴ ꓕꓱ ꓕꓱ ꓠꓬ ꓙꓵꓽ ꓪ ꓕꓯꓽ ꓢꓲ ꓙꓵꓽ ꓪ꓾ ꓟꓲ ꓓꓳꓽ ꓕꓯꓽ ꓢꓲ ꓟꓲ ꓓꓳꓽ꓾ ꓮ ꓟꓬ ꓟꓽ ꓞꓲ ꓒꓵꓽ ꓓꓲ ꓡꓰˍ ꓟ ꓙꓵꓽ ꓪ ꓙꓳ ꓢꓴ ꓕꓱ ꓠꓬ ꓬꓰ-ꓢꓴ ꓬꓲ ꓕꓲ ꓣꓳ ꓔꓯ ꓡꓰ ꓖꓴ ꓬꓯꓼ ꓡꓰˍ ꓟ ꓐꓯ ꓘꓶꓽ ꓕꓲ ꓟ ꓥ ꓐꓷˍ ꓥ꓿ ꓖꓳ ꓟ ꓑꓶꓸ ꓓꓴ ꓢꓲ ꓒꓽ ꓬꓰ-ꓢꓴ ꓬꓲ ꓟꓬꓱ ꓔꓯ ꓐꓯ ꓠꓬ ꓢꓴ-ꓑꓷ ꓠꓲꓹ ꓐꓯ ꓓ ꓟ ꓢꓴ-ꓑꓷ ꓐꓯ ꓟ ꓢꓴ-ꓑꓷ ꓐꓯ ꓟ ꓠꓽ ꓘꓶꓸ ꓪꓽ ꓠꓬꓲ ꓔꓯ ꓐꓯ ꓫꓬ ꓟ ꓢꓴ-ꓑꓷ ꓮꓸ ꓫꓵ ꓐꓯ ꓡꓰ ꓠꓲ ꓪꓽ ꓠꓬꓲ ꓫꓵ ꓥꓳ ꓟ ꓥ꓿ ꓖꓳ ꓡꓱ ꓠꓬꓲ ꓬꓰ-ꓢꓴ ꓔꓯ ꓟꓳꓸ ꓠꓬꓲ ꓢꓴ-ꓑꓷ ꓠꓲꓹ ꓐꓯ ꓠ ꓗꓹ ꓥꓳ ꓟ ꓥ꓿ ꓮ ꓟꓬ ꓟꓽ ꓞꓲ ꓪꓽ ꓠꓬꓲ ꓡꓳꓹ ꓬꓰ ꓫꓵ ꓖꓶ ꓢꓲ ꓟꓲ ꓠꓯ ꓡ ꓞꓳ ꓠꓲ ꓛꓵꓽ ꓔꓴ ꓔꓳ ꓫꓵ ꓟꓲ ꓟꓽ ꓥ ꓐꓷˍ꓿ ꓪꓴ-ꓢ ꓠꓲ ꓛꓵꓽ ꓔꓴ ꓔꓳ ꓫꓵ ꓪꓴ-ꓢ ꓠꓬ ꓬꓲ ꓟꓷꓽ ꓠꓷꓹ ꓝꓸ ꓢꓴ ꓐꓯ ꓐꓯ ꓕꓱ ꓕꓲ ꓣꓳ ꓟ ꓕꓱ ꓡ ꓠ ꓗꓹ ꓢꓴ ꓟ ꓠꓬ ꓕꓱ ꓛꓲ ꓪꓽ ꓠꓬꓲ ꓢꓴ ꓢꓴ-ꓑꓷ ꓠꓲꓹ ꓕꓱ ꓡꓱ ꓙꓳ ꓢꓴ ꓪꓽ ꓠꓬꓲ ꓢꓴ ꓕꓲ ꓣꓳ ꓥ ꓐꓷˍ ꓐꓰ ꓬꓰ-ꓢꓴ ꓙꓲ-ꓢꓴ ꓔꓯ ꓟꓳꓸ ꓕꓱ ꓡꓱ ꓐꓯ ꓖꓶ ꓡ ꓐꓷ꓿ ꓟꓳꓸ ꓖꓶ ꓓꓴ ꓕꓳ ꓶ 17 ꓕꓱ 14 ꓝꓲꓸ ꓗꓪ ꓠꓬ ꓬꓰ-ꓢꓴ ꓙꓲ-ꓢꓴ ꓠꓬ ꓪ ꓔꓲ ꓕꓯꓽ ꓢꓲ ꓪ ꓔꓲ꓾ ꓢꓲ ꓒꓽ ꓕꓯꓽ ꓢꓲ ꓢꓲ ꓒꓽ ꓥ ꓡꓳ ꓐꓯˍ꓿ ꓖꓳ ꓠꓬꓲꓸ ꓟꓲ ꓣꓳ ꓢꓲ ꓒꓽ ꓬꓰ-ꓢꓴ ꓠꓬ ꓪ ꓔꓲ ꓥ ꓟ ꓔꓯ ꓟꓳꓸ ꓣꓳ ꓡꓲ ꓘꓶꓽ ꓛꓲ ꓤ ꓢꓳ ꓓꓴ ꓬꓰ ꓡꓯ꓿ ꓬꓲ ꓪꓴꓸ ꓕꓲ ꓘꓶꓽ ꓗꓪ ꓠꓬ ꓬꓰ-ꓢꓴ ꓙꓲ-ꓢꓴ ꓪ ꓔꓲ ꓕꓲ ꓣꓳ ꓠꓬ ꓠꓲꓽ ꓪ ꓔꓲ ꓔꓯ ꓧꓪꓸ ꓡꓰˍ ꓟ ꓪ ꓔꓲ ꓥ ꓡꓳ꓿ ꓮꓽ ꓙꓵ ꓢꓴ ꓐꓯ ꓠꓬ ꓑ ꓫꓬꓼ ꓵ ꓕꓳ ꓶ 24 ꓕꓱ ꓗꓪ ꓡꓳꓸ ꓠꓬꓲ ꓡꓯ꓿ ꓑ ꓫꓬꓼ ꓵ ꓕꓳ ꓶ 17 ꓝꓲꓸ ꓗꓪ ꓕꓱ ꓡꓱ ꓐꓯˍ꓿ ꓡ ꓠꓹ ꓟ ꓦꓰꓼ ꓠꓬꓲ ꓗꓪ ꓟ ꓬꓲ-ꓢꓷ-ꓡꓰ ꓗꓴꓷꓼ ꓔꓯ ꓟꓳꓻˍ ꓡꓳ꓿ ꓬ-ꓗꓴˍ ꓐꓰ ꓗꓳ ꓤ ꓕꓲ ꓢꓶꓽ ꓓꓳ ꓡ ꓥꓳ꓿ ꓬꓲ-ꓢꓷ-ꓡꓰ ꓗꓪ ꓐꓰ ꓙꓵꓽ ꓓ ꓕꓲ ꓕꓷꓹ ꓔꓴ ꓡ ꓥꓳ꓿ ꓬꓲ ꓡꓰ ꓟꓳꓻ ꓐꓷ ꓪꓴꓸ ꓓꓵ ꓔꓯ ꓔꓲꓸ ꓐꓶꓽ ꓡꓰ ꓝꓲˍ ꓥꓳ꓿ ꓕꓲ ꓡ ꓠꓯꓹ ꓟ ꓬꓲ-ꓢꓷ-ꓡꓰ ꓗꓳ ꓡꓳ ꓗꓪ ꓓꓳ ꓡ ꓠꓯꓹ ꓟ ꓪꓽ ꓝꓲ ꓪ ꓔꓲ ꓕꓲ ꓕꓲ ꓣꓳ ꓠꓬ ꓙꓳ ꓬꓲ ꓪꓴ-ꓢ ꓬꓲ ꓗꓳ ꓤ ꓕꓲ ꓢꓶꓽ ꓥ ꓐꓯˍ ꓟ ꓕꓲ ꓖꓶ ꓢꓲ ꓪ ꓔꓲ ꓕꓲ ꓕꓱ ꓠꓬ ꓟꓳꓻ ꓐꓶ ꓔꓯ ꓔꓲ ꓧꓶꓽ ꓡꓰ ꓝꓲˍ ꓥꓳ ꓐꓯˍ ꓥꓳ꓿ ꓟꓳꓻ ꓐꓶ ꓔꓯ ꓡꓰ ꓟꓽ ꓞꓳ ꓪꓴꓸ ꓓꓵ ꓔꓯ ꓔꓲ ꓧꓶꓽ ꓡꓰ ꓝꓲˍ ꓥꓳ ꓐꓯˍ ꓟ ꓕꓲ꓿ ꓖꓳ ꓡꓱ ꓠꓬꓲ ꓡ ꓠꓯꓹ ꓟ ꓟꓲ-ꓢ-ꓬ ꓚꓬꓴ ꓢꓲ ꓒꓽ ꓕꓱ ꓕꓲ ꓣꓳ ꓠꓬ ꓬꓲ ꓠꓬ ꓮ ꓟꓬ ꓟꓽ ꓞꓲ ꓪꓽ ꓠꓬꓲ ꓫꓵꓽ ꓙꓵꓽ ꓪ ꓙꓳ ꓢꓴ ꓧꓪꓸ ꓡꓰˍ ꓟ ꓪ ꓔꓲ ꓕꓲ ꓣꓳ ꓥ ꓕꓱ ꓡꓱ ꓐꓯˍ꓿ ꓖꓳ ꓡꓱ ꓕꓲ ꓗꓪ ꓟꓳꓻ ꓐꓶ ꓐꓯ ꓕꓯ ꓠꓲꓽ ꓪ ꓔꓲ ꓔꓯ ꓖꓴˍ ꓟ ꓐꓯ ꓘꓶ ꓥꓳ꓿ ꓟꓳꓻ ꓐꓶ ꓠꓬ ꓮ ꓟꓬ ꓟꓽ ꓞꓲ ꓥꓶˍ ꓟ ꓗꓴꓷꓼ ꓕꓲ ꓟ ꓥꓳ꓿ ꓖꓳ ꓟ ꓑꓶꓸ ꓓꓴ ꓟꓳꓻ ꓐꓶ ꓐꓯ ꓕꓯ ꓡ ꓠꓯꓹ ꓟ ꓟꓲ-ꓢ-ꓬ ꓕꓱ ꓕꓲ ꓣꓳ ꓠꓬ ꓟꓳꓻ ꓐꓶ ꓪꓴꓸ ꓓꓵ ꓔꓯ ꓔꓲ ꓧꓶꓽ ꓡꓰ ꓝꓲˍ ꓟ ꓐꓯ ꓕꓯ ꓠꓬ ꓠꓲꓽ ꓪ ꓔꓲ ꓔꓯ ꓧꓪꓸ ꓡꓰ ꓝꓲˍ ꓟ ꓬꓲ ꓟꓸ ꓟꓲ ꓕꓱ ꓡꓱ ꓙꓳˍ ꓥ꓿ ꓬꓲ ꓚꓰ ꓪꓴꓸ ꓕꓳ 3 ꓕꓱ 15 ꓝꓲ ꓗꓪ ꓕꓱ ꓡꓱ ꓐꓯˍ꓿ ꓥꓪ ꓡꓰ ꓠꓴˍ ꓐꓰ ꓤ ꓟꓶ ꓤ ꓔꓯ ꓛꓳꓽ ꓙꓳ ꓡꓯꓽ ꓘꓳ ꓝꓲˍ ꓥꓳ꓿ ꓠꓴ ꓞꓲꓼ ꓤ ꓡꓯꓹ ꓤˍ ꓐꓰ ꓬꓲ ꓞꓲꓼ ꓤ ꓡꓯꓹ ꓤˍ ꓟꓲ ꓛꓳꓽ ꓙꓳ ꓡꓯꓽ ꓘꓳ ꓝꓲˍ ꓥꓳ꓿ ꓬꓲ ꓞꓲꓼ ꓤ ꓡꓯꓹ ꓤ ꓡꓰ ꓠꓴ ꓪꓴꓸ ꓓꓵ ꓔꓯ ꓠꓻ ꓡꓰ ꓝꓲˍ ꓥꓳ꓿ ꓠꓴ ꓞꓲꓼ ꓤ ꓡꓯꓹ ꓤˍ ꓟꓲ ꓬꓲ ꓛꓲ ꓒꓯꓹ ꓔꓯ ꓕꓳꓹ ꓠꓻ ꓡꓰ ꓝꓲˍ ꓥꓳ ꓐꓯˍ ꓡꓳ꓿ ꓕꓱ ꓗꓪ ꓠꓬ ꓩꓴˍ ꓐꓰ ꓲ ꓪꓽ ꓔꓯ ꓐꓱ ꓫꓵꓽ ꓐꓯ ꓘꓶ ꓕꓲ ꓟ ꓥ꓿ ꓖꓳ ꓡꓱ ꓕꓲ ꓗꓪ ꓠꓴ ꓞꓲꓼ ꓤ ꓡꓯꓹ ꓤ ꓬꓲ ꓞꓲꓼ ꓤ ꓡꓯꓹ ꓤ ꓕꓱ ꓗꓪ ꓠꓬꓲꓽ ꓘꓶꓽ ꓐꓯ ꓡ ꓟ ꓑꓶꓸ ꓓꓴ ꓮ ꓡꓲ ꓐꓯ ꓤ ꓟꓶ ꓤ ꓔꓯ ꓖꓳ ꓫꓵꓽ ꓕꓲ ꓘꓶꓽ ꓥ ꓢꓲ ꓠꓲ ꓩꓴ ꓔꓯ ꓖꓳ ꓫꓵꓽ ꓕꓲ ꓘꓶꓽ ꓥ ꓐꓷ꓿ ꓮ ꓕꓯ ꓠꓬ ꓩꓴ ꓔꓯ ꓖꓳ ꓠꓬ ꓠꓴ ꓠꓬ ꓬꓲ ꓛꓲ ꓒꓯꓹ ꓔꓯ ꓕꓳꓹ ꓠꓻ ꓡꓰ ꓝꓲˍ ꓥꓳ ꓐꓯ ꓝꓮꓲ ꓕꓲ ꓠꓬ ꓬꓲ ꓠꓬ ꓠꓴ ꓪꓴꓸ ꓓꓵ ꓔꓯ ꓠꓻ ꓡꓰ ꓝꓲˍ ꓥꓳ ꓐꓯ꓿ ꓡ ꓞꓳ ꓟꓬꓽ ꓠꓬ ꓪꓴꓸ ꓓꓵ ꓔꓯ ꓮꓽ ꓘꓶꓸ ꓒꓵꓽ ꓟ ꓢꓪꓸ ꓚꓰꓼ ꓐꓷ꓿ ꓖꓪ ꓤ ꓟꓶ ꓤ ꓐꓯ ꓞꓲ ꓡꓲ ꓖꓪ ꓡꓲ ꓡꓰ ꓟꓽ ꓑꓶꓸ ꓕꓲ ꓚꓳ ꓢꓲ ꓟꓽ ꓥ꓿ ꓪꓴꓸ ꓓꓵ ꓠꓲ ꓟ ꓠꓯ ꓢꓲꓽ ꓫꓬ ꓥ ꓐꓯ ꓢꓲ ꓕꓲ ꓡꓰ ꓐꓯ ꓗꓹ ꓠꓬꓲ ꓢꓴ ꓕꓲ ꓐꓱ ꓠꓯ꓿ ꓖꓳ ꓡꓱ ꓥ ꓟꓲ ꓕꓲ ꓗꓪ ꓢꓲꓽ ꓫꓬ ꓕꓳ ꓪꓴꓸ ꓓꓵ ꓕꓲ ꓟ ꓠꓬ ꓮ ꓡꓲ ꓐꓯ ꓠꓴ ꓪꓴꓸ ꓓꓵ ꓔꓯ ꓔꓲ ꓧꓶꓽ ꓡꓰ ꓝꓲˍ ꓥꓳ ꓐꓯ꓿ ꓮꓽ ꓠꓱ ꓣꓳ ꓡꓲ ꓢꓴ ꓬꓲ ꓪꓴꓸ ꓕꓲ ꓑꓶ ꓟ ꓠꓬ ꓠꓴ ꓫꓵꓻ ꓐꓰ ꓬꓲ ꓫꓵꓻ ꓕꓱ ꓡꓱ ꓐꓯˍ ꓟ ꓥ꓿ ꓬꓲ ꓪꓴꓸ ꓮꓽ ꓠꓱ ꓕꓲ ꓑꓶ ꓟ ꓗꓪ ꓠꓬ ꓮ ꓕꓯ ꓣꓳ ꓡꓲ ꓢꓴ ꓐꓴ ꓠꓬ ꓮ ꓣꓱꓽ ꓫꓵꓸ ꓐꓯ ꓖꓶ ꓟꓽ ꓫꓸ ꓔꓳˍ ꓙꓳ꓿ ꓮ ꓬꓹ ꓫꓵꓸ ꓐꓯ ꓖꓶ ꓟꓽ ꓫꓸ ꓔꓳˍ ꓙꓳ꓿ ꓞꓳ ꓤ ꓫꓵꓸ ꓐꓯ ꓕꓯ ꓫꓸ ꓔꓳ ꓓꓳˍ ꓡꓰ ꓗꓹ ꓢꓲ ꓠꓲ ꓬꓲ ꓥꓪ ꓕꓲ ꓡꓶꓸ ꓑ ꓗꓷ ꓫꓵꓽ ꓥ ꓐꓯˍ꓿ ꓖꓳ ꓡꓱ ꓠꓬꓲ ꓤ ꓟꓶ ꓤ ꓔꓯ ꓖꓴˍ ꓟ ꓠꓴ ꓞꓲꓼ ꓤ ꓡꓯꓹ ꓤ ꓗꓪ ꓐꓰ ꓠꓲꓽ ꓪ ꓔꓲ ꓩꓴ ꓔꓯ ꓐꓯ ꓔꓲ ꓧꓶꓽ ꓡꓰ ꓝꓲˍ ꓕꓱ ꓡꓱ ꓔꓲ ꓡꓰ ꓐꓯ ꓕꓱ ꓡꓱ ꓢꓱꓹ ꓧꓶꓽ ꓡꓰ ꓝꓲˍ ꓥꓳ꓿ ꓕꓱ ꓟ ꓠꓬ ꓧꓪꓸ ꓡꓰˍ ꓟ ꓪ ꓔꓲ ꓔꓯ ꓐꓯ ꓕꓱ ꓫꓵꓽ ꓥꓳ꓿ ꓕꓱ ꓟ ꓠꓬ ꓮꓽ ꓠꓱ ꓗꓪ ꓟ ꓐꓯ ꓘꓶꓽ ꓬꓲ ꓡꓲꓽ ꓕꓲ ꓟ ꓥ꓿ ꓮꓽ ꓠꓱ ꓗꓪ ꓠꓬ ꓪ ꓔꓲ ꓧꓪꓸ ꓡꓰ ꓢꓴ ꓪ ꓔꓲ ꓠꓬ ꓞꓳꓹ ꓡꓰ ꓢꓴ ꓪ ꓔꓲ ꓔꓯ ꓕꓲ ꓡꓲ ꓪꓴꓸ ꓓꓵ ꓟ ꓕꓳ ꓦ ꓢꓲ ꓠꓲ ꓐꓯ ꓔꓯ ꓥꓳ ꓠꓴ ꓮꓸ ꓫꓵ ꓓꓰꓽ ꓖꓶ ꓥꓳ ꓐꓯ ꓠꓴ ꓟ ꓮ ꓟꓬ ꓓꓰꓽ ꓖꓶ ꓮ ꓟꓬ ꓓꓰꓽ ꓮꓸ ꓫꓵ ꓓꓰꓽ ꓖꓶ ꓮꓸ ꓫꓵ ꓕꓲ ꓡꓰ ꓖꓶ ꓪꓴꓸ ꓫꓵ ꓟꓸ ꓟꓲ ꓙꓳ꓿ ꓮꓸ ꓫꓵ ꓐꓳ ꓓꓴ ꓞꓳꓹ ꓡꓰ ꓢꓴ ꓠꓬ ꓪꓴꓸ ꓓꓵ ꓟ ꓝꓴ ꓟ ꓢꓲ ꓧꓪꓸ ꓡꓰ ꓢꓴ ꓟ ꓠꓬꓲ ꓬꓲ ꓛꓳ ꓒꓯꓹ ꓟ ꓕꓳ ꓗꓹ ꓠꓬꓲ ꓪꓴꓸ ꓫꓵ ꓖꓳ ꓗꓪ ꓡꓰ ꓐꓯ ꓠꓲꓹ ꓫꓵˍ ꓟ ꓠꓬ ꓬꓰ-ꓢꓴ ꓙꓲ-ꓢꓴ ꓕꓱ ꓕꓲ ꓶ ꓠꓬ ꓧꓪꓸ ꓡꓰˍ ꓟ ꓪ ꓔꓲ ꓥ ꓢꓲ ꓠꓲꓽ ꓪ ꓔꓲ ꓔꓯ ꓧꓪꓸ ꓡꓰˍ ꓟ ꓪ ꓔꓲ ꓥꓳ꓿ ꓖꓳ ꓡꓱ ꓥ ꓠꓬ ꓢꓲ ꓒꓽ ꓬꓰ-ꓢꓴ ꓮ ꓡꓲ ꓕꓲ ꓕꓱ ꓐꓰ ꓧꓪꓸ ꓡꓰˍ꓿ ꓢꓲ ꓒꓽ ꓬꓰ-ꓢꓴ ꓬꓲ ꓮ ꓡꓲ ꓫꓵꓽ ꓕꓲ ꓒꓳꓹ ꓗꓪ ꓐꓰ ꓥ꓾ ꓡ ꓛꓴ ꓗꓪ ꓐꓰ ꓥ꓾ ꓠꓬꓴ-ꓘꓲ-ꓡꓲ ꓗꓪ ꓐꓰ ꓥ꓾ ꓮꓸ ꓔꓳꓸ ꓟꓲꓸ ꓐꓳꓽ ꓗꓪ ꓐꓰ ꓥ꓾ ꓗꓳ-ꓡꓳ-ꓫꓲ ꓕꓳ ꓗꓪ ꓡꓳꓸ ꓠꓬꓲ ꓡꓯ꓿ ꓮꓸ ꓫꓵ ꓗꓪ ꓐꓰ ꓧꓪꓸ ꓡꓰˍ꓾ ꓬꓰ-ꓢꓴ ꓧꓪꓸ ꓡꓰˍ ꓓꓴ ꓟ 2 ꓕꓱ 15 ꓝꓲ ꓔꓲ ꓗꓪ ꓕꓱ ꓡꓱ ꓐꓯˍ꓿ ꓠꓲꓽ ꓜꓳ ꓐꓴ ꓪꓴꓸ ꓓꓵ ꓣꓱꓽ ꓢꓴˍ ꓐꓰ ꓙꓵꓽ ꓪ ꓙꓳ ꓢꓴ ꓐꓴ ꓟꓯꓼ ꓶꓻ ꓔꓯˍ ꓟꓲ ꓬꓲ ꓡꓲꓽ ꓒꓲꓽˍ ꓔꓯꓹ ꓙꓰ ꓢꓲ ꓬꓲ ꓪꓽ ꓔꓯ ꓠꓬ ꓮꓽ ꓙꓵ ꓢꓴ ꓟꓲꓽ ꓙꓬ ꓗꓪ ꓫꓸ ꓔꓳ ꓓꓴ ꓒꓬꓱꓼ ꓡ ꓝꓲˍ ꓠꓬꓲ ꓡꓯꓼ ꓐꓳ ꓔꓶꓸ ꓓꓴ ꓗꓪ ꓐꓰ ꓬꓲ ꓪꓽ ꓔꓯ ꓧꓪꓸ ꓡꓰꓳ꓿ ꓕꓲ ꓔꓲ ꓗꓪ ꓠꓲꓽ ꓔꓯ ꓧꓪꓸ ꓡꓰˍ ꓟ ꓬꓰ-ꓢꓴ ꓙꓲ-ꓢꓴ ꓕꓱ ꓕꓲ ꓣꓳ ꓬꓲ ꓟꓬꓱꓽ ꓬꓰˍ ꓟ ꓬꓲ ꓙꓵꓽ ꓪ ꓠꓬ ꓮ ꓡꓲ ꓕꓲ ꓒꓳꓹ ꓗꓪ ꓐꓰ ꓣꓱꓽˍ ꓐꓯ ꓕꓯ ꓠꓬ ꓢꓲ ꓒꓽ ꓬꓰ-ꓢꓴ ꓡꓯꓼ ꓐꓳ ꓔꓶꓸ ꓓꓴ ꓗꓪ ꓐꓰ ꓫꓵꓻˍ ꓟꓲ ꓐꓰ ꓧꓪꓸ ꓡꓰˍ ꓟ ꓟꓲꓽ ꓐꓬꓱꓽ ꓘꓶꓽ ꓥ ꓐꓷˍ꓿ ꓖꓳ ꓡꓱ ꓠꓬꓲ ꓬꓰ-ꓢꓴ ꓙꓲ-ꓢꓴ ꓠꓲꓽ ꓔꓯ ꓧꓪꓸ ꓡꓰˍ ꓟ ꓠꓽ ꓣꓳ ꓟꓲ ꓠꓯ ꓡ ꓞꓳ ꓓꓵꓽ ꓙꓽ ꓟꓽ ꓗꓴꓸ ꓠ ꓗꓪ ꓛꓲ ꓥꓳ꓿ ꓮ ꓐꓶ ꓬꓲ ꓙꓵꓽ ꓪ ꓙꓳˍ ꓡꓯ꓾ ꓬꓲ ꓟꓲ ꓓꓳꓽ ꓙꓳˍ ꓡꓯ꓾ ꓬꓲ ꓕꓱ ꓕꓲ ꓒꓳꓹ ꓗꓪ ꓮ ꓡꓲ ꓗꓹ ꓟꓽ ꓣꓱꓽˍ꓿ ꓟꓽ ꓣꓱꓽ꓿ ꓬꓰ-ꓢꓴ ꓠꓬ ꓡꓯꓼ ꓐꓳ ꓔꓶꓸ ꓓꓴ ꓗꓪ ꓐꓰ ꓣꓱꓽˍ ꓟ ꓠꓬ ꓣꓳ ꓟꓲ ꓠꓯ ꓡ ꓞꓳ ꓔꓯ ꓚꓬꓴ ꓙ ꓠꓹ ꓟ ꓥ ꓢꓲ ꓠꓲ ꓚꓬꓴ ꓙ ꓟ ꓡꓰ ꓟꓽ ꓞꓲ ꓠꓲꓽ ꓔꓯˍ ꓟꓲ ꓧꓪꓸ ꓡꓰˍ ꓟ ꓟꓲꓽ ꓐꓱꓽ ꓘꓶꓽ ꓬꓰ ꓗꓷˍ꓿ ꓖꓳ ꓡꓱ ꓠꓬꓲ ꓬꓲ ꓟꓲ ꓣꓳ ꓠꓬ ꓠꓲꓽ ꓪ ꓔꓲ ꓢ-ꓓꓯ ꓔꓯ ꓙꓳ ꓟꓽ ꓛꓵˍ ꓟ ꓕꓱ ꓟ ꓑꓶꓸ ꓓꓴ ꓐꓯˍ ꓫꓵꓽ ꓥ꓿ ꓬꓰ-ꓢꓴ ꓙꓲ-ꓢꓴ ꓗꓪ ꓐꓰ ꓧꓶꓽ ꓡꓰ ꓝꓲ ꓧꓪꓸ ꓡꓰ ꓝꓲˍ ꓟ ꓑꓶꓸ ꓓꓴ ꓣꓳ ꓠꓬ ꓠꓲꓽ ꓪ ꓔꓲ ꓔꓯ ꓙꓳ ꓟꓽ ꓛꓵ ꓥ꓿ ꓝꓮꓲ ꓠꓬ ꓢꓲ ꓒꓽ ꓬꓰ-ꓢꓴ ꓔꓯ ꓟꓳꓸ ꓝꓮꓲ ꓕꓲ ꓒꓳꓹ ꓗꓪ ꓢ-ꓚꓰ-ꓡꓲ-ꓬ ꓕꓳ ꓶ 9 ꓕꓱ ꓗꓪ ꓡꓳꓸ ꓠꓬꓲ ꓡꓯ꓿ 9 ꓕꓱ 9 ꓝꓲꓸ ꓗꓪ ꓕꓱ ꓡꓱ ꓐꓯˍ꓾ ꓜꓲꓼ ꓣꓳ ꓑ ꓫꓬꓼ ꓐꓴ ꓗꓹ ꓛꓲ ꓡꓯ ꓙꓲ-ꓣꓴ-ꓢ-ꓡꓱ ꓢꓴ ꓐꓴ ꓘꓴ ꓔꓴ ꓡꓯ ꓠꓬꓲ ꓠꓹ꓾ ꓠꓴ ꓪ ꓔꓲ ꓠꓬ ꓠꓴ ꓔꓯ ꓛꓲ ꓡꓺꓳ꓿ ꓬꓲ ꓠꓬ ꓧꓪꓸ ꓡꓰ ꓢꓲ ꓚꓬꓴˍ ꓟ ꓣꓱꓽ ꓛꓰ ꓔꓯꓹ ꓡꓳ꓿ ꓖꓳ ꓡꓱ ꓥ ꓟꓲ ꓬꓲ ꓠꓬ ꓙ ꓣꓳꓽ ꓢꓲ ꓕꓳ ꓡ ꓟꓴ ꓜꓶꓽ ꓢꓲ ꓡ ꓡꓳ꓿ ꓥꓳ꓾ ꓕꓳ ꓡ ꓟꓴ ꓜꓽ ꓜꓶꓽ ꓢꓲ ꓡ ꓡꓳ꓿ ꓢꓲ ꓒꓽ ꓬꓰ-ꓢꓴ ꓠꓬ ꓙ ꓣꓳꓽˍ ꓟ ꓟꓬꓱꓽ ꓕꓲ ꓒꓳꓹ ꓗꓪ ꓐꓰ ꓟꓲꓽ ꓬꓰ ꓗꓷˍ ꓐꓷ꓿ ꓔꓱ ꓗꓪ ꓢ-ꓚꓰ-ꓡꓲ-ꓬ ꓠꓬ ꓡ ꓠꓯꓹ ꓟ ꓪ ꓔꓲ ꓡ ꓠꓯꓹ ꓟ ꓟꓲꓽ-ꓢ-ꓬꓯꓼ ꓚꓬꓴ ꓙ ꓢꓴ ꓕꓱ ꓕꓲ ꓣꓳ ꓠꓬ ꓙꓳ꓾ ꓠꓴ ꓪ ꓔꓲ ꓠꓬ ꓙꓳ꓿ ꓮ ꓡꓲ ꓐꓯ ꓕꓱ ꓗꓪ ꓢꓳ ꓣꓳ ꓐꓯ ꓗꓷ ꓟ ꓗꓪ ꓕꓱ ꓗꓪ ꓙ ꓣꓳꓽ ꓢꓲ ꓠꓲ ꓕꓳ ꓡ ꓟꓴ ꓜꓽ ꓜꓶꓽ ꓢꓲ ꓠꓲ ꓡ ꓥ ꓐꓯˍ꓿ ꓖꓳ ꓡꓱ ꓠꓬꓲ ꓢꓲ ꓒꓽ ꓬꓰ-ꓢꓴ ꓟꓲ ꓠꓯ ꓗꓪ ꓡ ꓕꓯ ꓬꓲ ꓠꓬ ꓙ ꓣꓳꓽˍ ꓟ ꓟꓲꓽ ꓐꓬꓱꓽ ꓘꓶꓽ ꓬꓰˍ꓿ ꓮꓽ ꓠꓱ ꓪ ꓔꓲ ꓐꓴ ꓠꓬ ꓡ ꓕꓯ ꓠꓬ ꓕꓲ ꓠꓬ ꓙ ꓖꓴ ꓙꓲ ꓖꓶ ꓐꓯ ꓟ ꓟꓯꓼ ꓒ ꓟ ꓠꓬ ꓠꓲꓽ ꓩꓴ ꓘꓳꓼ ꓡ ꓡꓰ ꓠꓲ ꓩꓴ ꓘꓳꓼ ꓡ ꓡꓰ ꓡꓱ ꓟꓽ ꓙꓵ ꓟ ꓥ꓿ ꓕꓲ ꓟꓵ ꓕꓲ ꓟꓵ ꓗꓪ ꓕꓱ ꓡꓱ ꓐꓯ ꓢꓲ ꓠꓲ ꓮ ꓟꓬ ꓢꓶꓽ ꓡꓰ ꓡꓳꓸ ꓡꓳꓸ ꓐꓯ ꓠꓲ ꓥ꓿ ꓮ ꓖꓴꓽ ꓠꓬꓲ ꓢꓶꓽ ꓡꓰ ꓡꓱ ꓟꓽ ꓓ ꓪ꓿ ꓮꓸ ꓫꓵ ꓐꓴ ꓓꓴ ꓪ ꓔꓲ ꓔꓯ ꓒꓵꓽ ꓟ ꓬꓲ ꓡꓰ ꓖꓳ ꓡꓱ ꓟꓲ ꓢꓲ ꓒꓽ ꓬꓰ-ꓢꓴ ꓠꓬ ꓙꓱ-ꓣꓴ-ꓢ-ꓡꓱ ꓗꓪ ꓓꓴꓽ ꓡ ꓕꓯ ꓕꓱ ꓗꓪ ꓟ-ꓕꓲ-ꓓꓴ 21 ꓕꓱ ꓗꓪ ꓐꓰ ꓡꓰ 4 ꓝꓲ ꓐꓰ 5 8 ꓝꓲ ꓠꓯꓸꓼ ꓗꓪ ꓢꓲ ꓒꓽ ꓬꓰ-ꓢꓴ ꓠꓬ ꓕꓳ ꓡ ꓟꓳꓽ ꓤ ꓕꓲ ꓟ ꓜꓲꓽ ꓢꓲ ꓮꓽ ꓙ ꓗꓱꓼ ꓗꓱꓼ ꓡ ꓐꓯˍ ꓟꓲ ꓞꓳ ꓤ ꓐꓴ ꓟꓬ ꓢꓶꓽ ꓒꓴ ꓡꓳ꓿ ꓞꓳ ꓤ ꓐꓴ ꓠꓬ ꓕꓱ ꓕꓲ ꓣꓳ ꓠꓬ ꓚꓬꓴ ꓢꓲ ꓒꓽ ꓥ ꓟ ꓬꓲ ꓪꓽ ꓠꓲꓹ ꓟ ꓗꓪ ꓓꓵꓽ ꓙ ꓑꓰ ꓡꓳ꓿ ꓮꓽ ꓠꓱ ꓗꓪ ꓚ ꓟꓲꓽ ꓐꓳ ꓒ ꓙꓳ-ꓢꓲ-ꓬ ꓐꓯˍ ꓟ ꓙꓳ-ꓢꓲ-ꓩ ꓢꓲ ꓕꓱ ꓕꓲ ꓣꓳ ꓠꓬ ꓕꓱ ꓡꓱ ꓐꓳ ꓔ ꓐꓷ꓿ ꓦꓬꓼ ꓠꓬꓲ ꓖꓳ ꓕꓲ ꓝꓲꓸ ꓠꓬ ꓦꓲ ꓗꓳ ꓑꓮꓲ ꓥ ꓢꓲ ꓢꓴ ꓮꓽ ꓠꓬ 20000 ꓜꓲꓼ ꓥ ꓐꓰ ꓬꓲ ꓕꓱ ꓡꓱ ꓐꓳ ꓔ ꓐꓷ ꓚ ꓟꓲꓽ ꓗꓪ꓿ ꓖꓳ ꓡꓱ ꓠꓬꓲ ꓬꓰ-ꓢꓴ ꓙꓲ-ꓢꓴ ꓠꓬ ꓕꓳ ꓡ ꓟꓳꓽ ꓤ ꓜꓲꓽ ꓢꓲ ꓡ ꓟꓲ ꓞꓳ ꓤ ꓐꓴ ꓠꓬ ꓮꓽ ꓢꓳꓸ ꓡꓰ ꓠꓲꓹ ꓟ ꓪ ꓗ ꓘꓶꓽ ꓒꓴ ꓔ ꓐꓷ꓿ ꓖꓳ ꓡꓱ ꓠꓬꓲ ꓮꓽ ꓢꓳꓸ ꓡꓰ ꓬꓳ-ꓦ ꓕꓳ 12 ꓕꓱ 13 ꓝꓲ ꓠꓬ ꓙꓲ-ꓫꓴ ꓡꓯꓼ ꓗꓸ ꓖꓶ ꓕꓲ ꓘꓶꓽ ꓐꓯ ꓢꓲ ꓥ꓿ ꓙꓲ-ꓫꓴ ꓡꓯꓼ ꓗꓸ ꓢꓲꓹ ꓡꓯꓼ ꓗꓸ ꓐꓴ ꓞꓶꓽ ꓘꓳꓽ ꓢꓴ ꓘꓳꓽ ꓮꓽ ꓠꓯ ꓧꓪꓸ ꓡꓰˍ ꓟ ꓪ ꓔꓲ ꓙ ꓣꓳ ꓕꓲ ꓒꓳꓹ ꓗꓪ ꓐꓰ ꓟꓴˍ ꓟꓲ ꓞꓳ ꓤ ꓐꓴ ꓠꓬꓲ ꓕꓱ ꓟ ꓬꓰ ꓧꓪꓸ ꓡꓰˍ ꓟ ꓪ ꓔꓲ ꓟꓲ ꓓꓳꓽ ꓙꓳˍ ꓟ ꓢ ꓓꓳꓽ ꓙꓳˍ ꓟ ꓧꓳ-ꓢ-ꓠ ꓟꓲ ꓗꓪ ꓐꓰ ꓡ ꓢꓴ ꓶꓼ ꓙꓳ ꓫꓴꓸ ꓙꓳˍ ꓡꓳ ꓐꓰ ꓬꓲ ꓔꓯ ꓟꓲ ꓓꓳꓽ ꓖꓶˍ ꓟ ꓕꓲ ꓒꓳꓹ ꓗꓪ ꓗꓷ ꓡꓰꓳ꓿ ꓖꓳ ꓡꓱ ꓠꓬꓲ ꓬꓰ-ꓢꓴ ꓙꓲ-ꓢꓴ ꓠꓬ ꓙ ꓣꓳˍ ꓟ ꓕꓲ ꓒꓳꓹ ꓗꓪ ꓡ ꓟꓲ ꓞꓳ ꓤ ꓐꓴ ꓙꓽ ꓜꓲꓼ ꓡꓰˍ ꓟ ꓕꓱ ꓟ ꓠꓬ ꓪ ꓔꓲ ꓥꓳ꓿ ꓕꓲ ꓞꓲꓼ ꓕꓲ ꓑ ꓢꓲ ꓒꓽ ꓥꓳ ꓐꓯˍ ꓟ ꓬꓲ ꓪꓽ ꓙꓽ ꓜꓲꓼ ꓡꓰˍ ꓟ ꓕꓱ ꓕꓲ ꓣꓳ ꓪꓽ ꓙꓽ ꓜꓲꓼ ꓡꓰˍ꓿ ꓖꓳ ꓡꓱ ꓠꓬꓲ ꓬꓰ-ꓢꓴ ꓙꓲ-ꓢꓴ ꓟꓲꓽ ꓬꓰˍ ꓟ ꓕꓱ ꓟ ꓠꓬ ꓙ ꓣꓳˍ ꓟ ꓪ ꓔꓲ ꓥ ꓢꓲ ꓠꓲꓽ ꓪ ꓔꓲ ꓔꓯ ꓧꓪꓸ ꓡꓰˍ ꓟ ꓪ ꓔꓲ ꓥ ꓐꓷ ꓐꓯˍ ꓟ ꓕꓽ ꓟꓲ ꓡꓰ ꓝꓲ꓿ ꓮ ꓟꓶ ꓠꓬꓲꓽ ꓘꓶꓽ ꓕꓲ ꓘꓶꓽ ꓗꓪ ꓠꓬ ꓬꓰ-ꓢꓴ ꓕꓱ ꓕꓲ ꓣꓳ ꓠꓬ ꓪꓴꓸ ꓓꓵ ꓕꓵꓼ ꓒꓵꓽˍ ꓟ ꓪ ꓔꓲ ꓥ ꓡꓳ꓿ ꓟ-ꓕꓲ-ꓕꓳ 2 ꓕꓱ ꓗꓪ ꓙꓰ ꓡꓯ꓿ 1 ꓝꓲꓸ ꓐꓰ 2 ꓝꓲꓸ ꓕꓱ ꓡꓱ ꓐꓯˍ꓿ ꓪ ꓔꓲ ꓩꓴ ꓡꓰ ꓦꓬꓼ ꓠꓬꓲ ꓗꓪ ꓬꓴ-ꓔ ꓟꓵꓽ ꓐꓱ-ꓡꓱ-ꓦꓱ ꓗꓪ ꓬꓰ-ꓢꓴ ꓔꓯ ꓦꓵꓻ ꓔ ꓕꓯ ꓢꓷꓸ ꓠꓲꓹ ꓙꓳ ꓢꓴ ꓕꓲ ꓧꓳꓽ ꓠꓬ ꓐꓶ ꓓꓳ ꓟꓵꓽ ꓗꓪ ꓐꓰ ꓙꓱ-ꓣꓴ-ꓢ-ꓡꓱ ꓗꓪ ꓡ ꓢꓲ ꓬꓴ-ꓔ ꓪ ꓔꓲ ꓣꓱꓽˍ ꓐꓰ ꓦꓵꓻ ꓡ ꓢꓴ ꓖꓳ ꓕꓲ ꓣꓳ ꓮ ꓡꓲ ꓗꓪ ꓔꓬ ꓡ꓿ ꓐꓶ ꓓꓳ ꓟꓵꓽ ꓗꓪ ꓟ ꓬꓲ ꓗꓳ ꓤ ꓔꓯ ꓥꓪ ꓠꓴꓽ ꓟꓳꓻ ꓗꓷˍ ꓠꓬꓲ ꓥꓪ ꓠꓴꓽ ꓠꓬ ꓬꓲ ꓔꓯ ꓪꓴꓸ ꓓꓵ ꓕꓵꓼˍ ꓐꓰ ꓡꓻˍ ꓟ ꓥ ꓡꓳ ꓐꓯˍ ꓡꓳ꓿ ꓔꓲ ꓗꓪ ꓡꓳꓸ ꓠꓬꓲ ꓕꓯ ꓠꓬ ꓐꓶ ꓓꓳ ꓘꓶꓽ ꓗꓪ ꓐꓰ ꓡꓻˍ ꓡꓳ ꓐꓯˍ ꓟ ꓐꓴ ꓓꓴ ꓟꓲ ꓠꓬꓲ ꓟꓲ ꓞꓳ ꓟꓲ ꓠꓯ ꓞꓳ ꓤ ꓐꓴ ꓠꓬ ꓮꓽ ꓘꓶꓸ ꓧꓪ ꓐꓴ ꓐꓶ ꓓꓳ ꓟꓵꓽ ꓠꓬ ꓮ ꓡꓲ ꓕꓲ ꓟꓵꓽ ꓢꓴ ꓥ ꓢꓲ ꓢꓳ-ꓓꓲ-ꓮ-ꓣꓷ-ꓐꓲ-ꓬ ꓟꓵꓽ ꓢꓴ ꓥ ꓢꓲ ꓲ-ꓣ ꓟꓵꓽ ꓢꓴ ꓲ-ꓣ ꓟꓵꓽ ꓢꓴ ꓥ ꓢꓲ ꓲ-ꓓꓲ-ꓬ ꓟꓵꓽ ꓥ ꓢꓲ ꓐꓯ ꓢꓲ ꓞꓳ ꓤ ꓐꓴ ꓠꓬ ꓮꓽ ꓘꓶꓸ ꓕꓱ ꓡꓱ ꓧꓪ ꓟꓲ ꓠꓬꓲ ꓔꓬ ꓐꓷ꓿ ꓖꓳ ꓡꓱ ꓟꓲ ꓢꓲꓽ ꓫꓬ ꓕꓳ ꓗꓪ ꓟꓽ ꓐꓳ ꓔ ꓠꓬꓲ ꓣꓳ ꓟꓽ ꓢꓷ ꓐꓶ ꓓꓳ ꓘꓶꓽ ꓗꓪ ꓐꓰ ꓢꓷꓸ ꓠꓲꓹ ꓙꓳ ꓢꓴ ꓕꓲ ꓧꓳꓽ ꓡ ꓥ ꓙꓳ꓿ ꓪ ꓔꓲ ꓩꓴ ꓡꓰ ꓔꓯ ꓪꓴꓸ ꓓꓵ ꓕꓱ ꓠꓹ ꓟ ꓟꓽ ꓥ ꓐꓷ꓿ ꓬꓲ ꓐꓯˍ ꓟ ꓠꓬ ꓦꓲ ꓥꓪ ꓠꓴꓽ ꓠꓬ ꓡꓻ ꓫꓵꓽ ꓥꓳ꓿ ꓬꓲ-ꓢꓷ-ꓡꓰ ꓟꓵꓽ ꓗꓪ ꓪ ꓔꓲ ꓫꓵꓽ ꓕꓲ ꓣꓳ ꓓꓳ ꓡ ꓟ ꓔꓯ ꓬꓲ ꓗꓳ ꓙ ꓗꓪ ꓟꓲ ꓥꓪ ꓠꓴꓽ ꓟꓳꓻˍ ꓟ ꓑꓶꓸ ꓓꓴ ꓥꓪ ꓠꓴꓽ ꓠꓬ ꓬꓲ ꓔꓯ ꓪꓴꓸ ꓓꓵ ꓕꓱ ꓐꓰ ꓡꓻ ꓫꓵꓽ ꓥ ꓐꓯˍ꓿ ꓖꓳ ꓡꓱ ꓠꓬꓲ ꓢꓷꓸ ꓠꓲꓹ ꓙꓳ ꓒ ꓐꓴ ꓬꓲ ꓪꓽ ꓟꓳꓻˍ ꓟ ꓬꓲ ꓪꓽ ꓙꓽ ꓙꓽˍ ꓟ ꓬꓲ ꓪꓽ ꓠꓲꓹ ꓟ ꓠꓯꓸꓼ ꓗꓪ ꓘꓴꓻ ꓬꓰˍ ꓟ ꓠꓬ ꓪ ꓔꓲ ꓮ ꓡꓲ ꓐꓯ ꓗꓳ ꓙ ꓕꓲ ꓢꓶꓽ ꓟꓳꓻˍ ꓟ ꓠꓬ ꓚꓵ ꓚꓵ ꓪ ꓔꓲ ꓫꓵꓽ ꓕꓲ ꓣꓳ ꓥꓳ ꓐꓯˍ ꓟ ꓬꓲ ꓪꓽ ꓙꓽ ꓙꓽ ꓢꓲ ꓠꓲ ꓬꓲ ꓪꓽ ꓠꓬ ꓙꓲ-ꓣꓴ-ꓢ-ꓡꓱ ꓗꓪ ꓡꓻ ꓫꓵꓽ ꓥ ꓐꓷˍ꓿ ꓠꓬꓲ ꓟꓲ ꓪ ꓔꓲ ꓦꓲ ꓗꓪ ꓦꓵꓻ ꓔ ꓢꓴ ꓠꓬ ꓪ ꓔꓲ ꓤ ꓠꓬ ꓪ ꓔꓲ ꓫꓵꓽ ꓥꓳ ꓥ꓿ ꓮ ꓡꓲ ꓥ ꓟꓲ ꓕꓲ ꓜꓶꓻ ꓡꓰ ꓕꓲ ꓜꓶꓻ ꓮ ꓣꓳ ꓕꓯ ꓟꓵꓽ ꓗꓪ ꓠꓬ ꓠꓬꓲ ꓟꓲ ꓠꓬ 10 ꓣꓳ ꓕꓲ ꓣꓳ ꓟ ꓗꓷ ꓡꓰ ꓪ꓿ ꓡ ꓛꓬ ꓗ ꓕꓲ ꓢꓲꓽ ꓕꓱ ꓡꓱ ꓐꓯˍ ꓥ꓿ ꓪ ꓔꓲ ꓦꓲ ꓗꓪ ꓦꓵꓻ ꓡ ꓟ ꓥ ꓕ ꓑꓳ ꓪ ꓔꓲ ꓤ ꓠꓴ ꓠꓬ ꓪ ꓔꓲ ꓫꓵꓽ꓾ ꓪ ꓔꓲ ꓫꓵꓽ ꓚ ꓥꓳ꓿ ꓖꓳ ꓡꓱ ꓟꓲ ꓬꓰ-ꓢꓴ ꓙꓲ-ꓢꓴ ꓕꓱ ꓕꓲ ꓣꓳ ꓠꓬ ꓪ ꓔꓲ ꓦꓲ ꓗꓪ ꓙꓲ-ꓣꓴ-ꓢ-ꓡꓱ ꓗꓪ ꓟꓲ ꓬꓲ ꓟꓽ ꓦꓵ ꓡ꓿ ꓬꓲ ꓠꓬ ꓐꓱ-ꓡꓱ-ꓦꓱ ꓗꓪ ꓐꓱ-ꓡꓱ-ꓦꓱ ꓐꓯˍ ꓟ ꓠꓬ ꓜꓽ ꓙꓳˍ ꓟ ꓦꓲ ꓕꓱ ꓡꓱ ꓐꓯˍ ꓥ꓿ ꓕꓱ ꓡꓱ ꓫꓵꓽ ꓦꓲ ꓗꓪ ꓢꓲ ꓠꓲ ꓦꓵꓻ ꓡ ꓐꓷ꓿ ꓕꓱ ꓟ ꓠꓬ ꓟꓷꓽ ꓠꓷꓹ ꓝꓸ ꓗꓷ ꓟꓲ ꓘꓶꓻ ꓕꓳ ꓶ 5 ꓕꓱ 20 ꓝꓲ ꓗꓪ ꓐꓱ-ꓡꓱ-ꓦꓱ ꓳ꓾ ꓠꓴ ꓠꓬ ꓣꓳˍ ꓟ ꓐꓯˍ ꓟꓲ ꓝꓲˍ ꓗꓪ ꓠꓴ ꓗꓪ ꓐꓰ ꓙꓵꓽ ꓢꓲꓽ ꓒ ꓕꓲ ꓣꓳ ꓓꓳ ꓡ ꓝꓲˍ ꓥꓳ ꓐꓯˍ ꓟ ꓟꓷꓽ ꓠꓷꓹ ꓝꓸ ꓘꓶꓽ ꓔꓯ ꓐꓲ ꓡꓰ ꓝꓲ ꓠꓹ ꓟ ꓐꓱ ꓢꓲ ꓒꓽ ꓬꓰ-ꓢꓴ ꓠꓬ ꓐꓱ-ꓡꓱ-ꓦꓱ ꓗꓪ ꓦꓵꓻ ꓡ ꓫꓵꓽ ꓥ ꓐꓷˍ꓿ ꓖꓳ ꓡꓱ ꓠꓬꓲ ꓢꓷꓸ ꓠꓲꓹ ꓙꓳ ꓒ ꓐꓴ ꓠꓬ ꓗꓳ ꓤ ꓡꓯꓸ ꓡꓯꓼ ꓫꓵ ꓔꓱꓹ ꓠꓬꓲ ꓡꓯꓼ ꓫꓵ ꓡꓯꓼ ꓫꓵ ꓡꓯꓼ ꓫꓵ ꓙꓰ ꓔꓯ ꓐꓱ-ꓡꓱ-ꓦꓱ ꓗꓪ ꓛꓲ ꓗꓳ ꓤ ꓥ ꓟꓲ ꓢꓲ ꓡꓲ ꓡꓰ ꓐꓰ ꓠꓽ ꓡꓰ ꓪ ꓐꓱ ꓡꓱ ꓡꓱ꓿ ꓮ ꓡꓯ ꓘꓴꓽ ꓗꓪ ꓔꓶꓹ ꓓꓵ ꓠꓬꓲ ꓦꓲ ꓮꓽ ꓟꓽ ꓢꓲ ꓬꓸ ꓘꓴꓽ ꓮꓽ ꓟꓽ ꓢꓲ ꓟꓽ ꓥ꓿ ꓢꓲꓽ ꓫꓬ ꓔꓳ ꓗꓪ ꓬꓸ ꓘꓴꓽ ꓔꓶꓹ ꓓꓵ ꓬꓰˍ ꓟꓽ ꓐꓯ ꓦꓲ ꓤ ꓤ ꓗꓪ ꓫꓵꓸ ꓦꓲ ꓗꓪ ꓙꓰˍ ꓟꓽ ꓐꓯ꓿ ꓖꓳ ꓡꓱ ꓗꓳ ꓤ ꓡꓳ ꓡꓳ ꓔꓯ ꓛꓱ ꓔꓯ ꓳ ꓦꓳ ꓬꓲ ꓪꓽ ꓧꓪ ꓔꓬ ꓟ ꓞꓳ ꓫꓵꓽ ꓤ ꓬꓰ-ꓢꓴ ꓔꓯ ꓧꓪ ꓟꓶ ꓡꓰꓳ ꓐꓯ꓿ ꓗꓷ ꓕꓯ ꓠꓬ ꓞꓳ ꓫꓵꓽ ꓤ ꓐꓰ ꓬꓲ ꓟꓹ ꓟ ꓟ ꓡꓰ ꓔꓯ ꓪꓴꓸ ꓓꓵ ꓕꓱˍ ꓡꓳ ꓕꓱ ꓡꓱ ꓐꓯˍ ꓥ꓿ ꓪꓴꓸ ꓓꓵ ꓕꓱˍ ꓡꓳ ꓐꓯˍ꓿ ꓠꓴ ꓢꓪꓸ ꓠꓬꓲ ꓔ ꓮ ꓐꓳ ꓟ ꓡꓰ ꓔꓯ ꓪꓴꓸ ꓓꓵ ꓕꓱ ꓬꓯꓼ ꓡꓰꓳ ꓡꓰ꓿ ꓖꓯ ꓤ ꓠꓱ ꓤ ꓟ ꓖꓪ ꓡꓳ ꓥ ꓢꓲ ꓬꓲ ꓔꓯ ꓪꓴꓸ ꓓꓵ ꓕꓱ ꓟꓽ ꓙꓲ ꓟ ꓡꓰ ꓖꓯ ꓤ ꓠꓱ ꓒ ꓔꓯ ꓪꓰ ꓕꓲ ꓡꓰ ꓥꓳ ꓡꓯ ꓟꓽ ꓥ꓿ ꓖꓪ ꓡꓳ ꓥ ꓢꓲ ꓖꓳ ꓟ ꓪꓴꓸ ꓓꓵ ꓕꓱ ꓕꓲ ꓡꓰ ꓐꓯ ꓟꓽ ꓙꓲ ꓥꓪ꓿ ꓬꓲ ꓟꓹ ꓟ ꓔꓯ ꓪꓴꓸ ꓠꓬꓲ ꓠꓲ ꓟ ꓡꓰ ꓐꓰ ꓞꓳ ꓫꓬꓼ ꓤ ꓪꓴꓸ ꓓꓵ ꓕꓱ ꓟ ꓕꓱ ꓕꓲ ꓘꓶꓽ ꓔꓯ ꓐꓯ ꓔ ꓫꓵꓽ ꓥ꓿ ꓖꓳ ꓡꓱ ꓟꓲ ꓟ ꓡꓰ ꓔꓯ ꓪꓴꓸ ꓓꓵ ꓕꓱ ꓓꓴ ꓠꓬꓲ ꓟꓲ ꓦꓬꓼ ꓠꓬꓲ ꓛꓳꓽ ꓒꓯꓹ ꓞꓳ ꓤ ꓕꓱ ꓡꓱ ꓫꓬꓼ ꓟꓲ ꓙꓽ ꓜꓲꓼ ꓢꓴ ꓟꓲ ꓙꓳˍ꓿ ꓖꓳ ꓟ ꓟꓲ ꓥ ꓝꓲ ꓥ꓿ ꓖꓳ ꓡꓱ ꓟꓲ ꓮꓽ ꓘꓶꓸ ꓣꓱ ꓚꓬ ꓟ ꓠꓬ ꓞꓳ ꓫꓵꓽ ꓤ ꓬꓰ-ꓢꓴ ꓔꓯ ꓪꓴꓸ ꓓꓵ ꓕꓱˍ ꓡꓳ ꓕꓱ ꓡꓱ ꓐꓯˍ꓿ ꓖꓳ ꓡꓱ ꓠꓬꓲ ꓗꓴ ꓜꓽ ꓕꓱ ꓟ ꓠꓬ ꓮ ꓡꓲ ꓫꓵꓽ ꓗꓴ ꓜꓽ ꓥ꓿ ꓢꓷꓸ ꓠꓲꓹ ꓙꓳ ꓒ ꓐꓴ ꓕꓳ ꓗꓪ ꓚꓲꓸ ꓚ ꓬꓲ ꓔꓯ ꓢꓷꓸ ꓠꓲꓹ ꓙꓳ ꓒ ꓐꓴ ꓪꓴꓸ ꓓꓵ ꓕꓱ ꓗꓸ ꓠꓯꓸ ꓗꓴ ꓜꓽ ꓟ ꓡꓰ ꓟꓳꓸ ꓡ ꓗꓸ ꓠꓯꓸ ꓬꓲ ꓪꓽ ꓕꓱ ꓡꓱ ꓗꓴ ꓜꓽ ꓟ ꓖꓶ ꓠꓬꓲ ꓟꓴꓽ ꓗꓪ ꓛꓰꓹ ꓪ ꓔꓱꓹ ꓡꓱ ꓣꓳ ꓐꓱ ꓫꓵꓽ ꓖꓶ ꓟꓽ ꓙꓳ꓿ ꓢꓪꓸ ꓠꓬꓲ ꓢꓪꓸ ꓠꓬꓲ ꓔꓯ ꓗꓴ ꓜꓽ ꓟ ꓬꓲ ꓢꓲ ꓒꓽ ꓟ ꓡꓰ ꓥ ꓐꓷˍ ꓟ ꓕꓲ ꓟꓳꓸ ꓖꓶ ꓓꓴ ꓕꓳ 22 ꓕꓱ 16 ꓝꓲ ꓗꓪ ꓢꓲ ꓒꓽ ꓬꓰ-ꓢꓴ ꓔꓯ ꓟꓳꓸ ꓠꓯꓼ ꓗꓳ ꓟ ꓜꓶꓻ ꓐꓯˍ ꓥ꓿ ꓖꓳ ꓡꓱ ꓠꓬꓲ ꓗꓴ ꓜꓽ ꓬꓲ ꓢꓲ ꓒꓽ ꓟ ꓖꓶ ꓢꓲ ꓒꓽ ꓬꓰ-ꓢꓴ ꓔꓯ ꓥ ꓐꓷˍ꓿ ꓢꓷꓸ ꓠꓲꓹ ꓙꓳ ꓒ ꓐꓴ ꓔꓯ ꓧꓳꓽ ꓡ ꓟ ꓖꓶ ꓬꓰ-ꓢꓴ ꓬꓲ ꓚꓲ ꓛꓲ ꓔꓲ ꓕꓲ ꓣꓳ ꓕꓲ ꓔꓱꓹ ꓠꓬ ꓖꓳ ꓡꓱ ꓐꓯ ꓠ ꓗꓹ ꓫꓵꓽ ꓥ ꓐꓷˍ꓿ ꓖꓳ ꓡꓱ ꓠꓬꓲ ꓬꓰ-ꓢꓴ ꓙꓲ-ꓢꓴ ꓔꓯ ꓬꓲ ꓪꓽ ꓠꓬ ꓟꓳꓼ ꓔ ꓢꓲ ꓪꓴꓸ ꓓꓵ ꓕꓱˍ ꓡꓳ ꓐꓯˍ꓿ ꓝꓮꓲ ꓠꓬ ꓒꓲ-ꓡꓲ-ꓒꓲ ꓕꓳ ꓶ 2 ꓕꓱ 8 ꓝꓲꓸ ꓐꓰ 9 ꓝꓲꓸ ꓠꓯꓸꓼ ꓗꓪ ꓕꓱ ꓡꓱ ꓕꓲ ꓘꓶꓽ ꓐꓯˍ꓿ ꓢ ꓖꓪ ꓬꓰ-ꓢꓴ ꓙꓲ-ꓢꓴ ꓔꓯ ꓠꓬ ꓚꓲꓸ ꓢꓲ ꓒꓽ ꓥꓳ꓿ ꓕꓱ ꓟ ꓠꓬ ꓣꓳ ꓔꓯ ꓚꓬꓴ ꓙ ꓢꓴ ꓥꓳ ꓐꓯˍ ꓟ ꓬꓲ ꓪꓽ ꓙꓽ ꓜꓲꓼ ꓡꓰˍ ꓟ ꓬꓲ ꓪꓽ ꓔꓳꓽ ꓡꓰˍ ꓟ ꓦꓬꓼ ꓠꓬꓲ ꓕꓲ ꓟ ꓙꓳˍ ꓥꓳ꓿ ꓖꓳ ꓡꓱ ꓠꓬꓲ ꓟꓴꓽ ꓗꓪ ꓔꓬ ꓢꓴ ꓥ ꓟꓲ꓾ ꓢꓯꓸ ꓔꓬ ꓢꓴ ꓥ ꓟꓲ꓾ ꓫꓵꓻ ꓢꓴ ꓥ ꓟꓲ꓾ ꓢꓲ ꓒꓽ ꓬꓰ-ꓢꓴ ꓕꓱ ꓕꓲ ꓣꓳˍ ꓡꓰ ꓥ ꓐꓷ ꓐꓯˍ ꓟ ꓢꓲ ꓒꓽ ꓬꓰ-ꓢꓴ ꓟꓲꓽ ꓙꓬ ꓗꓪ ꓮꓽ ꓙꓵ ꓢꓴ ꓛꓲ ꓝꓲꓸ ꓖꓶ ꓠ ꓗꓷ ꓡꓰˍ ꓥꓳ ꓐꓯˍ꓿ ꓠꓬꓲꓸ ꓟꓲ ꓠꓬ ꓠꓴ ꓡꓰ ꓠꓴ ꓢꓲ ꓔꓯ ꓪꓴꓸ ꓓꓵ ꓕꓱꓼ ꓔꓬ꓾ ꓬꓲ ꓡꓰ ꓬꓲ ꓢꓲ ꓔꓯ ꓪꓴꓸ ꓓꓵ ꓕꓱꓼ ꓔꓬ꓾ ꓣꓳ ꓮꓸ ꓫꓵ ꓟꓽ ꓐꓯ ꓧꓳ ꓥ꓿ ꓖꓳ ꓡꓱ ꓟꓲ ꓢ ꓖꓪ ꓠꓬ ꓬꓰ-ꓢꓴ ꓕꓱ ꓕꓲ ꓣꓳ ꓔꓬ ꓡꓰ꓾ ꓢꓲ ꓒꓽ ꓕꓱ ꓕꓲ ꓣꓳ ꓔꓬ ꓡꓰ꓾ ꓮꓽ ꓙꓵ ꓢꓴ ꓠꓬ ꓟꓳꓼ ꓔ ꓢꓲ ꓬꓲ ꓔꓯ ꓕꓱꓼ ꓪꓴꓸ ꓓꓵ ꓕꓱꓼ ꓠ ꓗꓷ ꓡꓰˍ ꓥꓳ ꓕꓱ ꓡꓱ ꓐꓯˍ ꓥ꓿ ꓖꓳ ꓡꓱ ꓠꓬꓲ ꓮꓽ ꓘꓶꓸ ꓒꓵꓽ ꓟ ꓐꓯ ꓘꓶ ꓥꓳ꓿ ꓪꓴꓸ ꓓꓵ ꓕꓱꓼ ꓐꓯˍ ꓟ ꓠꓬ ꓞꓳ ꓥꓳꓽ ꓗꓪ ꓐꓯ ꓔ ꓠꓬ ꓒꓵꓽ ꓠꓲꓹ ꓟꓳꓸ ꓖꓶˍ ꓟ ꓒꓵꓽ ꓠꓲꓹ ꓟ ꓥ꓿ ꓕꓱ ꓟ ꓠꓬ ꓒꓵꓽˍ ꓟ ꓥ ꓟ ꓒꓵꓽ ꓠꓲꓹ ꓗꓪ ꓐꓰ ꓟꓳꓸ ꓖꓶˍ ꓟ ꓬꓲ ꓟꓸ ꓟꓲ ꓙꓳˍ꓿ ꓝꓮꓲ ꓕꓲ ꓫꓵꓽ ꓪꓴꓸ ꓓꓵ ꓕꓱꓼ ꓐꓯˍ ꓟ ꓠꓬ ꓣꓳꓽ ꓠꓬ ꓣꓳꓽ ꓕꓲ ꓔꓱꓹˍ ꓟ ꓥ ꓐꓷ ꓢꓴ ꓠꓬ ꓕꓲ ꓕꓳ ꓟꓳꓼ ꓔ ꓢꓲ ꓟ ꓥ꓿ ꓕꓲ ꓕꓳ ꓪꓴꓸ ꓑꓸ ꓡꓰ ꓫꓳ ꓔ ꓢꓴ ꓓꓵ ꓕꓱꓼ ꓔꓯ ꓐꓱ ꓫꓵꓽ ꓬꓲ ꓟꓸ ꓟꓲ ꓕꓱ ꓡꓱ ꓙꓳˍ ꓥ꓿ ꓮꓸ ꓫꓵ ꓐꓴ ꓓꓴ ꓙꓳ ꓒꓵꓽˍ ꓟ ꓪ ꓔꓲ ꓪꓽ ꓠꓬꓲˍ ꓟ ꓪ ꓔꓲ ꓔꓯ ꓪꓴꓸ ꓓꓵ ꓕꓱꓼˍ ꓟ ꓕꓲ ꓟ ꓑꓶꓸ ꓓꓴ ꓥꓳ ꓥ꓿ ꓖꓳ ꓡꓱ ꓥ ꓠꓬ ꓢꓷꓸ ꓠꓲꓹ ꓙꓳ ꓒ ꓐꓴ ꓠꓬ ꓬꓰ-ꓢꓴ ꓔꓯ ꓪꓴꓸ ꓓꓵ ꓕꓱꓼˍ꓿ ꓠꓬꓲꓸ ꓟꓲ ꓕꓯ ꓟꓲ ꓠꓯ ꓡꓱꓸꓼ ꓥ ꓟꓲ ꓢꓲ ꓒꓽ ꓬꓰ-ꓢꓴ ꓔꓯ ꓪꓴꓸ ꓓꓵ ꓕꓱꓼˍ꓿ ꓮ ꓡꓲ ꓗꓹ ꓠꓬꓲ ꓢꓲ ꓒꓽ ꓬꓰ-ꓢꓴ ꓔꓯ ꓪꓴꓸ ꓓꓵ ꓕꓱꓼ ꓠ ꓗꓹ꓿ ꓮ ꓡꓲ ꓗꓹ ꓠꓬꓲ ꓢꓲ ꓒꓽ ꓔꓯ ꓪꓴꓸ ꓓꓵ ꓕꓱꓼ ꓠ ꓗꓹ꓿ ꓬꓳ-ꓦ ꓕꓳ ꓶ 14 ꓕꓱ 6 ꓝꓲ ꓗꓪ ꓠꓬ ꓬꓰ-ꓢꓴ ꓙꓲ-ꓢꓴ ꓡꓰ ꓥꓪ ꓠꓬ ꓙ ꓖꓴ ꓐꓰ ꓔꓱꓹ ꓚꓵˍ ꓟ ꓢꓯꓼ ꓟꓬ ꓥ ꓡꓳ ꓐꓯˍ꓿ ꓖꓳ ꓡꓱ ꓠꓬꓲ ꓢꓯꓼ ꓟꓬ ꓖꓶ ꓐ ꓡ ꓢꓴ ꓔꓱꓹˍ ꓟ ꓙꓳ ꓢꓴ ꓠꓬ ꓬꓰ-ꓢꓴ ꓙꓲ-ꓢꓴ ꓬꓲ ꓕꓲ ꓣꓳˍ ꓡꓰ ꓥ ꓐꓷˍ꓿ ꓖꓳ ꓟ ꓑꓶꓸ ꓓꓴ ꓬꓲ ꓔꓯ ꓪꓴꓸ ꓓꓵ ꓕꓱꓼ ꓠ ꓗꓹ ꓫꓵꓽ ꓥ ꓐꓷˍ꓿ ꓠꓬꓲꓸ ꓟꓲ ꓮꓽ ꓠꓱ ꓢꓲ ꓒꓽ ꓬꓰ-ꓢꓴ ꓟꓲ ꓠꓯ ꓗꓪ ꓔꓬ ꓦꓬꓼ ꓠꓬꓲ ꓗꓪ ꓟꓲ ꓠꓬꓲꓸ ꓟꓲ ꓗꓪ ꓛꓲ ꓪꓴꓸ ꓓꓵ ꓕꓱ ꓡ ꓟ ꓠꓬꓲ 2000 ꓘꓳꓼ ꓟꓽ ꓞꓲ ꓙꓳ ꓡ ꓪ꓿ ꓬꓰ-ꓢꓴ ꓡꓰ ꓪꓴꓸ ꓓꓵ ꓕꓱ ꓟ ꓠꓽ ꓞꓳ ꓡꓰ ꓐꓷ ꓐꓯ ꓫꓵ ꓮꓽ ꓟ ꓖꓶ ꓟꓽ ꓙꓳ ꓠꓬꓲ ꓙꓵꓻ ꓠꓲꓹ ꓗꓪ ꓐꓰ ꓔꓷꓹ ꓡꓳ ꓬꓰ ꓮ ꓡꓲ ꓗꓷ ꓡꓰ ꓥ ꓟꓲ ꓙꓵꓻ ꓠꓲꓹ ꓗꓪ ꓬꓲ ꓠꓲꓹ ꓟ ꓟꓽ ꓙꓬ ꓡꓰ ꓢꓲ ꓒꓽ ꓐꓰ ꓪꓴꓽ ꓕꓱ ꓡꓱ ꓙꓲꓽ ꓫꓵꓽ ꓥ ꓐꓷˍ꓿ ꓖꓳ ꓡꓱ ꓠꓬꓲ ꓢꓲ ꓒꓽ ꓔꓯ ꓪꓴꓸ ꓓꓵ ꓕꓱ ꓟ ꓠꓬꓲ ꓞꓳ ꓚꓱꓹ ꓟꓽ ꓙꓳ꓿ ꓪꓴꓽ ꓡ ꓟ ꓚꓱꓹ ꓙꓲ ꓖꓴ ꓙꓳˍ ꓟ ꓬꓲ ꓚꓱꓹ ꓥ ꓐꓷˍ꓿ ꓖꓳ ꓟ ꓑꓶꓸ ꓓꓴ ꓣꓳ ꓥ ꓟꓲ ꓢꓲ ꓒꓽ ꓬꓰ-ꓢꓴ ꓔꓯ ꓪꓴꓸ ꓓꓵ ꓕꓱ ꓟ ꓠꓬꓲ ꓕꓱ ꓣꓳ ꓡ ꓟ ꓥꓳ꓿ ꓖꓳ ꓡꓱ ꓠꓬꓲ ꓕꓱ ꓕꓲ ꓝꓲꓸ ꓠꓬ ꓢꓲ ꓒꓽ ꓬꓰ-ꓢꓴ ꓟꓲ ꓠꓯ ꓗꓪ ꓦꓵꓻ ꓡ ꓟ ꓔꓯ ꓣꓳ ꓚꓲꓸ ꓟꓶ ꓓꓴ ꓡꓯꓼ ꓫꓵ ꓕꓱ ꓡꓰ ꓔꓬ ꓟ ꓡꓰ ꓐꓰ ꓣꓳ ꓥ ꓟꓲ ꓕꓲ ꓠꓲꓹ ꓟ ꓡꓱꓸꓼ ꓪꓴ-ꓢ ꓔꓯ ꓪꓴꓸ ꓓꓵ ꓕꓱ ꓟ ꓒꓬꓱꓼ ꓡ ꓝꓲ ꓥ꓿ ꓑꓯꓽ ꓑꓶꓸ ꓓꓴ ꓬꓲ ꓫꓵꓹ ꓙꓲꓽ ꓤ ꓟꓴꓽ ꓖꓪꓽ ꓑꓶꓸ ꓓꓴ ꓠꓲꓹ ꓟ ꓟ ꓕꓱ ꓡꓱ ꓕꓱ ꓡꓱ ꓙꓱꓽ ꓗꓽ ꓢꓲ ꓠꓲ ꓬꓲ ꓚꓵ ꓟ ꓔꓯ ꓧꓪ ꓟꓽ ꓟꓳꓻ ꓕꓽ ꓗꓷ ꓡꓰ ꓝꓲ ꓥ꓿ ꓓꓵ ꓡꓰ ꓠꓽ ꓠꓬꓲꓽ ꓪꓽ ꓖꓽ ꓥꓳ ꓙꓲ ꓖꓴ ꓙꓳ ꓫꓵꓽ ꓗꓪ ꓖꓳ ꓡꓱ ꓟꓲ ꓬꓲ ꓢꓲ ꓒꓽ ꓚꓵ ꓔꓯ ꓪꓴꓸ ꓓꓵ ꓕꓱ ꓪ ꓠꓹ ꓟ ꓮꓽ ꓘꓶꓸ ꓣꓳ ꓚꓵ ꓥ ꓥ꓿ ꓮ ꓟꓶ ꓢ ꓘꓶꓽ ꓕꓲ ꓘꓶꓽ ꓗꓪ ꓠꓬ ꓢꓲ ꓒꓽ ꓬꓰ-ꓢꓴ ꓠꓬ ꓔꓲ ꓖꓶ ꓒꓵꓽˍ ꓟ ꓪ ꓔꓲ ꓥꓳ ꓥ꓿ ꓔꓲ ꓖꓶ ꓒꓵꓽˍ ꓟ ꓪ ꓔꓲ ꓠꓬꓲꓸ ꓟꓲ ꓟꓲ ꓠꓯ ꓗꓪ ꓟ ꓪ ꓔꓲ ꓙꓳˍ꓿ ꓪ ꓔꓲ ꓙꓳ ꓠꓬ ꓮ ꓡꓲ ꓫꓵꓽ ꓐꓶ ꓠ ꓔ꓾ ꓮ ꓡꓲ ꓫꓵꓽ ꓠꓴ ꓪꓽ ꓬꓲ ꓫꓴꓸ ꓐꓶ ꓠ ꓔ꓾ ꓬꓲ ꓒ ꓢꓰꓹ ꓐꓶ ꓠ ꓔ ꓐꓯˍ ꓟ ꓠꓬ ꓙꓳˍ ꓥ꓿ ꓮꓸ ꓫꓵ ꓐꓴ ꓓꓴ ꓪ ꓔꓲ ꓗꓪ ꓐꓰ ꓓꓳ ꓩꓴ ꓡ ꓟ ꓕꓳ ꓪꓽ ꓥ ꓐꓴ ꓟꓲ ꓠꓯ ꓗꓪ ꓪ ꓔꓲ ꓐꓴ ꓡꓰ ꓕꓳ ꓪꓽ ꓓꓳ ꓩꓴ ꓡ ꓟ ꓔꓯ ꓣꓳ ꓒꓵꓽ ꓠ ꓗꓹ ꓥ꓿ ꓖꓳ ꓕꓲ ꓗꓪ ꓡꓳꓸ ꓠꓬꓲ ꓕꓯ ꓠꓬ ꓔꓲ ꓖꓶˍ ꓟ ꓕꓱ ꓟ ꓠꓯꓸꓼ ꓗꓪ ꓣꓳ ꓠꓲꓹ ꓟˍ ꓟꓲ ꓟꓽ ꓞꓲ ꓒꓵꓽ ꓤ ꓫꓵꓹ ꓤ ꓟꓲ ꓚꓰꓼ ꓞꓹ ꓫꓵꓽ ꓟꓸ ꓟꓲ ꓕꓲ ꓟ ꓥ ꓐꓷ꓿ ꓮꓸ ꓫꓵ ꓐꓴ ꓓꓴ ꓕꓱ ꓡꓱ ꓐꓯˍ ꓥ ꓐꓯ ꓕꓯ ꓠꓬ ꓢꓷꓸ ꓠꓲꓹ ꓙꓳ ꓒ ꓐꓴ ꓠꓬ ꓙꓳ ꓥ꓿ ꓬꓲ ꓪꓽ ꓠꓬ ꓡ ꓢꓲ ꓠꓬꓲ ꓬꓰ-ꓢꓴˍ ꓐꓰ ꓟ-ꓡꓲ ꓔꓯ ꓟꓳꓻ ꓢꓲ ꓪꓴꓸ ꓓꓵ ꓕꓱꓼ ꓖꓶ ꓗꓸ ꓠꓯꓸ ꓠꓬꓲ ꓮ ꓡꓲ ꓐꓯ ꓧꓪ ꓟꓽ ꓢꓷ꓿ ꓬꓳ-ꓦ ꓔꓯ ꓡꓰ ꓮꓽ ꓢꓳ ꓡꓯꓼ ꓙꓬ ꓗꓷ ꓥ ꓟꓲ ꓡꓯ ꓐꓯ ꓧꓪ ꓡꓰ ꓟꓽ ꓢꓷ ꓟꓽ ꓥ꓿ ꓬꓲ ꓪꓽ ꓔꓯꓹ ꓡ ꓟ ꓖꓴ ꓙꓴ ꓢ ꓫꓵꓽ ꓢꓲ ꓒꓽ ꓬꓰ-ꓢꓴ ꓔꓯ ꓔꓲ ꓖꓶˍ ꓡꓳ ꓐꓯˍ꓿ ꓡ ꓞꓳ ꓮꓽ ꓟꓬꓹ ꓓꓵꓽ ꓙ ꓠꓬꓲ ꓡꓯꓼ ꓫꓴ ꓢ ꓫꓵꓽ ꓥ ꓫꓵꓽ ꓠꓲ ꓡ ꓞꓳ ꓢ ꓣꓳ ꓥꓳ ꓐ ꓡꓰ ꓐꓯ ꓢꓴ ꓙꓳˍ꓿ ꓡꓯꓼ ꓫꓴ ꓢ ꓫꓵꓽ ꓔꓯ ꓡꓳ ꓫꓵꓽ ꓠꓲ ꓪ ꓔꓲ ꓢ ꓣꓳ ꓥꓳ ꓐ ꓐꓯ ꓢꓴ ꓥ ꓟꓲ ꓙꓳˍ꓿ ꓮ ꓡꓲ ꓐꓯ ꓡꓰ ꓐꓯ ꓬꓲ ꓪꓽ ꓔꓯꓹ ꓡ ꓟ ꓙꓵꓽ ꓠꓬ ꓒꓵꓽˍ ꓟ ꓢꓲ ꓒꓽ ꓔꓯ ꓪꓴꓸ ꓓꓵ ꓕꓵꓼˍ ꓟ ꓠꓬ ꓕꓱ ꓬꓯꓼ ꓡꓰˍ ꓟ ꓥꓳ꓿ ꓟ-ꓕꓲ ꓕꓳ ꓶ 2 ꓕꓱ ꓗꓪ ꓕꓱ ꓡꓱ ꓐꓯˍ꓾ 2 ꓕꓱ 11 ꓝꓲ ꓬꓲ ꓪꓽ ꓠꓬ ꓦꓲ ꓗꓪ ꓓꓵꓽ ꓡꓰ ꓢꓲ ꓤ ꓠꓱ ꓤ ꓐꓰ ꓬꓲ ꓟꓹ ꓟ ꓟ-ꓡꓲ ꓔꓯ ꓟꓳꓻ ꓗꓷ ꓠꓬꓲ ꓟꓳꓼ ꓔ ꓢꓲ ꓬꓰ-ꓢꓴ ꓔꓯ ꓪꓴꓸ ꓓꓵ ꓕꓵꓼˍ ꓡꓳ꓿ ꓬꓲ ꓪꓽ ꓠꓬ ꓒꓵꓽˍ ꓟ ꓖꓳꓽ ꓙꓳ ꓫꓵꓻˍ ꓐꓰ ꓫꓴꓸ ꓠꓱˍ ꓟ ꓢꓲꓹ ꓜꓲꓽˍ ꓐꓰ ꓟꓳꓽ ꓬꓯꓼ ꓟꓲ ꓓꓳ ꓡ ꓢꓲ ꓬꓲ ꓔꓯ ꓡꓯꓼ ꓫꓴ ꓔꓲ ꓖꓶˍ ꓡꓳ꓿ ꓖꓳ ꓡꓱ ꓠꓬꓲ ꓘꓵꓽ ꓟ ꓢꓲ ꓦꓬꓼ ꓠꓬꓲ ꓬꓰ-ꓢꓴ ꓦꓵꓻ ꓡ ꓟ ꓦꓬꓼ ꓠꓬꓲ ꓕꓲ ꓟ ꓠꓯꓸꓼ ꓗꓪ ꓔꓲ ꓖꓶˍ ꓟ ꓦꓬꓼ ꓠꓬꓲ ꓕꓲ ꓟ ꓥ ꓟꓲ ꓟꓽ ꓙꓳ ꓟꓽ ꓓ ꓟ ꓟꓲꓽ ꓐꓬꓱꓼ ꓘꓶꓽ ꓕꓲ ꓟ ꓥ ꓐꓷˍ ꓥ꓿ ꓮꓽ ꓟꓬꓹ ꓧꓪ ꓕꓯ ꓥꓪ ꓖꓶ ꓓꓵꓽ ꓙ ꓞꓳ ꓡꓰˍ ꓟ ꓙꓳˍ ꓞꓳ ꓡꓯꓸ ꓦꓬꓼ ꓠꓬꓲ ꓗꓪ ꓠꓬ ꓕꓲ ꓟꓴꓽ ꓖꓪ ꓕꓲ ꓦꓲ ꓕꓲ ꓦꓲ ꓖꓪ ꓚꓳ ꓢꓲ ꓠꓲ ꓬꓲ ꓪꓽ ꓡꓰ ꓮꓸ ꓫꓵ ꓔꓲ ꓖꓶ ꓡ ꓟ ꓔꓯ ꓬꓲ ꓜꓴꓻ ꓜꓴ ꓤ ꓐꓯ ꓕꓱ ꓡꓱ ꓘꓴꓻ ꓣꓴ ꓗꓽ ꓢꓲ ꓠꓲ ꓣꓳ ꓜꓴꓻ ꓟ ꓕꓲ ꓫꓵꓽ ꓔꓯ ꓟꓳꓸ ꓩꓮꓲ ꓬꓰ ꓗꓽ ꓡꓯ ꓕꓲ ꓫꓵꓽ ꓔꓯ ꓟꓳꓸ ꓣꓳ ꓖꓶ ꓪꓽ ꓘꓴ ꓬꓲ ꓗꓪ ꓟꓶ ꓢꓯꓼ ꓕꓲ ꓟ ꓣꓱꓽ ꓬꓰ ꓥ ꓕꓱ ꓡꓱ ꓫꓵꓽ ꓓꓵꓽ ꓙ ꓚꓱꓹ ꓕꓲ ꓟ ꓬꓲꓻ ꓗꓳꓹ ꓣꓳ ꓥꓪ ꓖꓶ ꓥ ꓢꓪꓸ ꓔꓯ ꓖꓳ ꓡꓱ ꓟꓽ ꓥ ꓐꓷ꓿ ꓘꓵꓽ ꓟ ꓦꓬꓼ ꓠꓬꓲ ꓗꓪ ꓠꓬ ꓘꓴꓻ ꓣꓴˍ ꓟ ꓕꓲ ꓢꓲ ꓗꓪ ꓖꓶˍ ꓟ ꓟꓲꓽ ꓐꓬꓱꓼ ꓘꓶꓽ ꓥ ꓐꓷ꓿ ꓝꓲ ꓓꓴ ꓕꓳ ꓶ ꓗꓪ ꓥ ꓟꓲ ꓐꓱ ꓥ ꓕꓱ ꓡꓱ ꓘꓴꓻ ꓣꓴˍ ꓟ ꓕꓲ ꓢꓲ ꓖꓶˍ ꓟ ꓠꓬ ꓶꓼ ꓙꓳ ꓫꓱꓹ ꓣꓳ ꓥ ꓕꓱ ꓡꓱ ꓐꓱ ꓡꓯ꓿ ꓖꓳ ꓡꓱ ꓠꓬꓲ ꓟꓲ ꓣꓳ ꓠꓬ ꓠꓲꓹ ꓟ ꓗꓹ ꓛꓲˍ ꓟ ꓢꓲ ꓒꓽ ꓬꓰ-ꓢꓴ ꓟꓲ ꓠꓯ ꓗꓪ ꓦꓵꓻ ꓡ ꓟ ꓦꓬꓼ ꓠꓬꓲ ꓐꓶ ꓓꓴ ꓣꓳ ꓖꓶ ꓕꓱ ꓡꓱ ꓗꓹ ꓛꓲˍ ꓟ ꓦꓬꓼ ꓠꓬꓲ ꓛꓲ ꓕꓯ ꓡꓯꓼ ꓫꓵ ꓖꓶ ꓡꓯꓽ ꓘꓳ ꓟ ꓠꓲꓹ ꓟ ꓖꓶ ꓡꓯꓼ ꓫꓵ ꓙꓳ ꓡ ꓝꓲ ꓡꓯ꓿ ꓠꓲꓹ ꓟ ꓗꓹ ꓔꓯ ꓒꓴ ꓠꓬꓲ ꓡꓯ ꓟꓽ ꓥ꓿ ꓮ ꓐꓳ ꓞꓲ ꓠꓲꓹ ꓕꓲ ꓘꓳ ꓘꓵꓽ ꓟ ꓦꓬꓼ ꓠꓬꓲ ꓗꓪ ꓥꓪ ꓡꓰ ꓛꓳꓽ ꓒꓯꓹ ꓮ ꓡꓲ ꓕꓲ ꓣꓳ ꓟ ꓔꓯ ꓮ ꓡꓲ ꓡꓲ ꓔ ꓥ ꓡꓯ ꓫꓵ ꓡꓯꓼ ꓫꓵ ꓣꓳ ꓖꓶ ꓓꓵꓽ ꓙ ꓠꓬꓲ ꓡꓯ ꓪꓽ ꓘꓴ ꓠꓬꓲ ꓡꓯ ꓕꓲ ꓫꓵꓽ ꓤ ꓣꓳ ꓖꓶ ꓖꓶ ꓪ ꓣꓳ ꓖꓶ ꓗꓹ ꓛꓲ ꓡꓯ ꓟꓽ ꓥ꓿ ꓕꓱ ꓡꓱ ꓗꓳ ꓕꓲ ꓫꓵꓽ ꓤ ꓣꓳ ꓖꓶ ꓢꓴ ꓔꓯ ꓔꓯ ꓖꓶ ꓪ ꓠꓽ ꓠꓯ ꓮ ꓢꓳ ꓠꓬ ꓡꓰ ꓟꓽ ꓐꓯ ꓖꓶ ꓣꓳ ꓠꓲꓹ ꓟ ꓢ ꓫꓵ ꓡꓳ ꓬꓰ ꓠꓯ꓿ ꓖꓳ ꓡꓱ ꓘꓵꓽ ꓟ ꓢꓲꓽ ꓦꓬꓼ ꓠꓬꓲ ꓕꓲ ꓟ ꓠꓯꓸꓼ ꓗꓪ ꓣꓳ ꓖꓶ ꓖꓶˍ ꓟ ꓖꓶ ꓡꓯꓼ ꓫꓵ ꓢꓴ ꓪ ꓡꓰ ꓝꓲ ꓡꓯ ꓥ꓿ ꓕꓲ ꓟ ꓥ ꓟꓲ ꓮꓽ ꓘꓶꓸ ꓒꓵꓽˍ ꓟ ꓥ ꓟꓲ ꓮꓸ ꓫꓵ ꓐꓴ ꓓꓴ ꓥꓪ ꓢꓲ ꓠꓲꓹ ꓙꓳ ꓢꓴ ꓐꓴ ꓠꓬ ꓫꓵꓻ ꓥ ꓟꓲ ꓔꓯ ꓡ ꓙꓳ꓾ ꓫꓴꓸ ꓠꓲꓹ ꓟ ꓢꓲ ꓜꓲꓽˍ ꓟꓲ ꓔꓯ ꓡ ꓙꓳ꓾ ꓟꓳꓻ ꓬꓰˍ ꓟꓲ ꓔꓯ ꓡ ꓡꓳ꓿ ꓔꓯ ꓢꓲ ꓠꓲ ꓔꓲ ꓡ ꓡꓳ ꓐꓯˍ꓿ ꓫꓵꓻ ꓠꓬ ꓮ ꓠꓱ ꓕꓯ ꓪ ꓔꓲ ꓔꓯ ꓖꓶ ꓡꓯꓽ ꓘꓳˍ ꓟ ꓬꓲ ꓟꓸ ꓟꓲ ꓙꓳˍ ꓐꓷˍ꓿ ꓪ ꓔꓲ ꓔꓯ ꓒꓵꓽˍ ꓟ ꓬꓲ ꓡꓲꓽ ꓗꓪ ꓟꓲ ꓪ ꓔꓲ ꓔꓯ ꓖꓶˍ ꓟ ꓙꓽ ꓢꓴ ꓠꓱˍ ꓟ ꓢꓲ ꓜꓲꓽ ꓠꓬ ꓔꓲ ꓖꓶˍ ꓟ ꓕꓲ ꓫꓵꓽ ꓥꓳ꓿ ꓝꓮꓲ ꓟꓳꓻ ꓬꓯꓼ ꓠꓬ ꓘꓳꓽˍ ꓟ ꓕꓲ ꓫꓵꓽ ꓥ ꓢꓲ ꓠꓲ ꓫꓵꓻˍ ꓟ ꓔꓯˍ ꓟꓲ ꓖꓴˍ ꓟ ꓕꓲ ꓫꓵꓽ ꓥ ꓐꓷ꓿ ꓞꓳ ꓫꓵꓻ ꓔꓵꓸ ꓕꓯ ꓣꓱꓽˍ ꓟ ꓕꓲ ꓫꓵꓽ ꓥ ꓐꓷ꓿ ꓮꓸ ꓫꓵ ꓐꓴ ꓓꓴ ꓕꓱ ꓡꓱ ꓐꓯ ꓠꓲꓹ ꓫꓵˍ ꓥ ꓐꓯ ꓕꓯ ꓬꓳ-ꓦ ꓕꓳ 19 ꓕꓱ 39 ꓝꓲ ꓗꓪ ꓠꓬ ꓠꓲ-ꓘꓳ-ꓓꓲ-ꓟꓴ ꓠꓬ ꓬꓰ-ꓢꓴ ꓫꓵꓻ ꓟꓳ ꓔꓯ ꓟꓲ ꓠꓹ ꓟ ꓟꓳꓼ ꓬꓰˍ ꓐꓰ ꓮ ꓡꓳ ꓦꓵꓻ ꓔ ꓟ ꓫꓴꓸ ꓠꓱꓸ ꓧꓶꓽ ꓔꓯꓹ ꓡ ꓡꓳ ꓕꓱ ꓡꓱ ꓐꓯˍ꓿ ꓖꓳ ꓡꓱ ꓕꓲ ꓗꓪ ꓕꓲ ꓔꓱꓹ ꓕꓲ ꓔꓱꓹ ꓗꓪ ꓠꓲ ꓥꓳ ꓐꓯ ꓟ ꓠꓲꓽ ꓡꓰ ꓠꓲ ꓗꓹ ꓥꓳ ꓐꓯ ꓠꓬ ꓬꓰ-ꓢꓴ ꓣꓳ ꓐꓱ ꓶ ꓫꓵꓻ ꓙ ꓟ ꓔꓯ ꓟꓳꓸ ꓥ ꓟꓲ ꓔꓯ ꓓꓰꓳ ꓫꓵꓽ ꓬꓲ ꓟꓸ ꓟꓲ ꓕꓱ ꓡꓱ ꓮꓽ ꓟꓬꓹ ꓔꓱꓹ ꓙꓳˍ ꓐꓷ꓿ ꓖꓳ ꓡꓱ ꓥ ꓟꓲ ꓣꓳ ꓠꓬ ꓟ ꓠꓲꓽ ꓡꓰ ꓐꓯ ꓠꓬ ꓟꓽ ꓠꓲ ꓔꓬ ꓪ ꓥ꓿ ꓖꓳ ꓡꓱ ꓟꓲ ꓣꓳ ꓙ ꓜꓲꓼ ꓠꓹ ꓟ ꓠꓬ ꓢꓷꓸ ꓠꓲꓹ ꓙꓳ ꓢꓴ ꓐꓴ ꓠꓬ ꓬꓲ ꓪꓽ ꓔꓯꓹ ꓡ ꓟ ꓡꓯꓼ ꓫꓴ ꓖꓴ ꓙꓳ ꓠꓬ ꓬꓰ-ꓢꓴ ꓔꓯ ꓔꓲ ꓖꓶ ꓡ ꓡꓳ ꓐꓯˍ ꓟ ꓑꓶꓸ ꓓꓴ ꓠꓬꓲꓸ ꓟꓲ ꓣꓳ ꓡꓰ ꓮ ꓡꓲ ꓔꓲ ꓖꓶ ꓡꓯ ꓐꓯ꓾ ꓮꓸ ꓫꓵ ꓔꓲ ꓖꓶ ꓡꓯ ꓐꓯ꓿ ꓡ ꓞꓳ ꓕꓲ ꓣꓳ ꓔꓯ ꓠꓴ ꓤ ꓔꓯ ꓪꓴ-ꓢ ꓔꓯ ꓔꓲ ꓖꓶ ꓠꓲ ꓐꓯ ꓕꓯ ꓬꓲ ꓟꓹ ꓟ ꓟꓽ ꓘꓴ ꓣꓴˍ ꓙꓳ꓾ ꓟꓽ ꓬꓰ ꓟꓽ ꓐꓯˍ ꓙꓳ꓿ ꓥꓪ ꓤ ꓟ ꓪꓴ-ꓢ ꓔꓯ ꓔꓲ ꓖꓶ ꓕꓯ ꓬꓲ ꓠꓲꓹ ꓡꓶꓽ ꓕꓲ ꓫꓵꓹ ꓬꓯꓼ ꓟꓽ ꓠ ꓪ ꓫꓸ ꓫꓵ ꓪ꓿ ꓪꓴ-ꓢ ꓔꓯ ꓠꓲ ꓟꓽ ꓔꓲ ꓕꓱ ꓡꓱ ꓐꓯˍ ꓙꓳ꓿ ꓬꓲ ꓚꓰ ꓐꓯ ꓬꓲ ꓓꓵꓽ ꓙ ꓞꓳ ꓡꓰꓳ ꓥ꓿ ꓚꓵ ꓚꓵ ꓪꓴ-ꓢ ꓔꓯ ꓔꓲ ꓖꓶˍ ꓟ ꓠꓬ ꓮꓽ ꓢꓳ ꓐꓯ ꓮ ꓡꓲ ꓒꓴ ꓫꓵˍ ꓡꓰ ꓥꓳ꓾ ꓒꓴ ꓫꓵˍ ꓟꓲ ꓥꓳ ꓝꓮꓲ ꓠꓬ ꓡꓰ ꓐꓯ ꓣꓳ ꓖꓳ ꓓꓱ ꓣꓳ ꓢꓯꓼ ꓣꓳ ꓠꓲꓹ ꓟ ꓮꓽ ꓙꓵ ꓥ ꓟꓲ ꓪꓴ-ꓢ ꓔꓯ ꓔꓲ ꓖꓶ ꓠ ꓗꓹ꓿ ꓤ ꓖꓴ ꓤ ꓟꓶ ꓫꓱ ꓫꓱ ꓓꓰ ꓥꓳ ꓟ꓿ ꓤ ꓖꓴ ꓤ ꓟꓶ ꓖꓶ ꓕꓲ ꓟ ꓛꓳꓽ ꓕꓲ ꓟ ꓡꓰ ꓐꓯ ꓠꓴ ꓥ ꓡꓰ ꓐꓯ ꓒꓵꓽ ꓡꓯꓽ ꓘꓳˍ ꓟ ꓗꓪ ꓐꓰ ꓔꓲ ꓖꓶ ꓡꓯꓽ ꓘꓳ ꓫꓱ ꓫꓱ ꓗꓹ ꓥ꓿ ꓥꓪ ꓠꓬꓲ ꓠꓴ ꓶ ꓠꓴ ꓠꓬꓲ ꓥꓪ ꓶ ꓐꓯˍ ꓟ ꓕꓱ ꓡꓱ ꓫꓵꓽ ꓕꓲ ꓠꓲꓹ ꓕꓲ ꓟ ꓔꓲ ꓖꓶ ꓡꓯꓽ ꓘꓳˍ ꓟ ꓣꓱꓽ ꓙ ꓡꓯꓽ ꓘꓳˍ ꓟ ꓕꓱ ꓟ ꓔꓯ ꓖꓴ ꓫꓵꓽ ꓥꓳ꓿ ꓖꓳ ꓡꓱ ꓠꓬꓲ ꓬꓰ-ꓢꓴ ꓙꓲ-ꓢꓴ ꓔꓯ ꓮꓽ ꓟꓲ ꓣꓳ ꓠꓬ ꓣꓱꓽ ꓙ ꓟ ꓕꓲ ꓒꓳꓹ ꓗꓪ ꓣꓳ ꓠꓲꓹ ꓟ ꓟꓲ ꓔꓲ ꓖꓶ ꓣꓳ ꓒꓵꓽ ꓤ ꓫꓵꓸ ꓥ ꓟꓲ ꓪꓴ-ꓢ ꓔꓯ ꓔꓲ ꓖꓶ ꓠꓹ ꓟ ꓘꓶꓻ ꓣꓳ ꓚꓬ꓿ 2 ꓘꓳ ꓡꓱ ꓕꓳ ꓕꓳ 9 ꓕꓱ 6 ꓝꓲꓸ ꓐꓰ 7 ꓝꓲꓸ ꓗꓪ ꓐꓯ ꓔꓯ ꓠꓴ ꓪꓽ ꓮꓸ ꓫꓵ ꓔꓲ ꓖꓶˍ ꓟꓲ ꓠꓲꓹ ꓟ ꓐ ꓐ ꓬꓰ꓾ ꓠꓲꓹ ꓟ ꓡꓱꓻ ꓡꓱ ꓬꓰ꓾ ꓠꓲꓹ ꓟ ꓓꓵꓽ ꓓꓵꓽ ꓬꓰ꓾ ꓢꓴ ꓠꓬ ꓮꓽ ꓔꓳ ꓓꓴ ꓠꓴ ꓔꓯ ꓮꓸ ꓔꓳꓸ ꓝꓲ ꓖꓶˍ ꓟ ꓗꓪ ꓐꓰ ꓔꓲ ꓫꓵꓽ ꓕꓽ ꓬꓰ꓾ ꓠꓴ ꓪꓽ ꓙꓳˍ ꓟ ꓠꓴ ꓪꓽ ꓠꓲꓹ ꓡꓱˍ ꓟ ꓗꓪ ꓐꓰ ꓠꓴ ꓪꓽ ꓠꓲꓹ ꓟ ꓗ ꓘꓶꓽ ꓒꓴ ꓖꓶ ꓢꓲ ꓔꓲ ꓖꓶ ꓬꓰ ꓕꓱ ꓡꓱ ꓐꓯˍ꓿ ꓖꓳ ꓡꓱ ꓠꓬꓲ ꓟꓲ ꓣꓳ ꓡꓰ ꓢꓲ ꓒꓽ ꓬꓰ-ꓢꓴ ꓦꓵꓻ ꓡ ꓟ ꓦꓬꓼ ꓠꓬꓲ ꓠꓯꓸꓼ ꓗꓪ ꓢꓲ ꓒꓽ ꓐꓱ ꓶ ꓮ ꓡꓲꓳ ꓫꓵꓽ ꓖꓶ ꓓꓴ ꓣꓳ ꓢꓪꓸ ꓔꓬ꓿ ꓣꓳ ꓠꓲꓹ ꓟ ꓒꓴ ꓢꓲ ꓠꓲ ꓣꓳ ꓧꓪ ꓖꓳ ꓓꓱ ꓕꓲ ꓒꓳꓹ ꓗꓪ ꓟꓲ ꓪꓴ-ꓢ ꓔꓯ ꓔꓲ ꓖꓶ꓾ ꓣꓳ ꓙꓳˍ ꓟ ꓟꓲ ꓪꓴ-ꓢ ꓔꓯ ꓖꓶ ꓙꓲꓽ ꓙꓳˍ ꓟ ꓖꓶ ꓪ ꓝꓲ ꓡꓯ꓿ ꓮ ꓡꓲ ꓐꓯ ꓠꓬ ꓬꓰ-ꓢꓴ ꓦꓵꓻ ꓡ ꓟ ꓦꓬꓼ ꓠꓬꓲ ꓖꓶˍ ꓟ ꓦꓬꓼ ꓠꓬꓲ ꓥ ꓐꓰ ꓥ ꓐꓷ꓿ ꓮ ꓡꓲ ꓐꓯ ꓠꓬ ꓪꓴ-ꓢ ꓬꓲ ꓤ ꓔꓲ ꓠꓬ ꓣꓳ ꓐꓱ ꓶ ꓖꓶ ꓩꓴ ꓡ ꓪ ꓥ ꓟ ꓥ꓿ ꓮ ꓟꓬ ꓟꓽ ꓞꓳ ꓒꓵꓽ ꓡꓳꓹ ꓬꓰˍ ꓟ꓾ ꓑꓳꓽ ꓫꓵꓹ ꓕꓯ ꓢꓲ ꓒꓵꓽˍ ꓟ꓾ ꓑꓶꓽ ꓬꓲꓹ ꓕꓯ ꓢꓲ ꓒꓵꓽˍ ꓟ꓾ ꓣꓱꓽ ꓠꓲꓹ ꓛꓲ ꓕꓯ ꓢꓲ ꓒꓵꓽˍ ꓟ꓾ ꓮ ꓡꓲ ꓐꓯ ꓡꓳ ꓓꓰ ꓢꓲꓽ ꓢꓲꓽ ꓕꓯ ꓢꓲ ꓒꓵꓽˍ ꓟ꓾ ꓕꓲ ꓞꓲꓼ ꓕꓲ ꓐ ꓟ ꓢꓯꓼ ꓟꓬ ꓖꓶ ꓢꓴ ꓪꓴ-ꓢ ꓬꓲ ꓤ ꓔꓲ ꓠꓬ ꓣꓳ ꓐꓱ ꓶ ꓔꓲ ꓖꓶ ꓡ ꓟ ꓑꓶꓸ ꓓꓴ ꓣꓳ ꓥ ꓟꓲ ꓪꓴ-ꓢ ꓔꓯ ꓮꓽ ꓟꓬꓹ ꓔꓱꓹ ꓗꓪ ꓐꓰ ꓔꓲ ꓖꓶ ꓠꓹ ꓟ ꓣꓱꓽ ꓙ ꓠꓹ ꓟ ꓟꓲ ꓮꓽ ꓘꓶꓻ ꓣꓳ ꓚꓬ ꓥ꓿ ꓮ ꓟꓶ ꓡꓲ ꓘꓶꓽ ꓕꓲ ꓘꓶꓽ ꓗꓪ ꓛꓲ ꓡ ꓪ꓿ ꓢꓲ ꓒꓽ ꓬꓰ-ꓢꓴ ꓔꓯ ꓠꓬ ꓫꓱꓸ ꓖꓶ ꓒꓵꓽˍ ꓟ ꓪ ꓔꓲ ꓕꓱ ꓡꓱ ꓟꓯꓻ ꓠ ꓗꓹ ꓥꓳ ꓥ꓿ ꓫꓱꓸ ꓖꓶ ꓒꓵꓽˍ ꓟ ꓪ ꓔꓲ ꓡꓴꓽ ꓘꓹ ꓕꓳ ꓶ 2 ꓕꓱ ꓗꓪ ꓡꓳꓸ ꓠꓬꓲ ꓡꓯ ꓥ꓿ 13 ꓝꓲꓸ ꓗꓪ ꓕꓱ ꓡꓱ ꓐꓯˍ꓿ ꓖꓳ ꓕꓯ ꓞꓼ ꓐꓰ ꓟꓴꓽ ꓗꓪ ꓝꓲ ꓓꓴ ꓬꓲ ꓜꓴꓻ ꓠꓬ ꓝꓲ ꓓꓴ ꓖꓳ ꓕꓲ ꓣꓳˍ ꓐꓰ ꓕꓲ ꓛꓳꓺꓼ ꓦꓰꓼ ꓡ ꓢꓲ ꓪꓴ-ꓢ ꓔꓯ ꓫꓱꓸ ꓖꓶ ꓢꓲ ꓠꓬꓲ ꓟꓳꓻ ꓡꓳꓹ ꓗꓪ ꓪꓴ-ꓢ ꓔꓯ ꓟꓬꓱ ꓓꓳꓽ ꓖꓶ꓾ ꓟꓲ ꓠꓯ ꓗꓪ ꓬꓲ ꓠꓲꓹ ꓒꓴˍ ꓟ ꓞꓳ ꓤ ꓔꓯ ꓢꓲ ꓡꓲ ꓟ ꓟꓶ ꓝꓲ ꓐꓯˍ ꓡꓳ꓿ ꓟꓴꓽ ꓗꓪ ꓝꓲ ꓓꓴ ꓐꓴ ꓠꓬ ꓮ ꓣꓳ ꓡꓳꓸ ꓢꓴ ꓔꓯ ꓟꓸ ꓖꓶ ꓡ ꓥ꓿ ꓮ ꓣꓳ ꓡꓳꓸ ꓢꓴ ꓠꓬ ꓙꓳ ꓔꓬꓳ ꓮ ꓡꓲ ꓗꓷ ꓡꓰˍ ꓟꓽ ꓢꓷꓸ ꓥ꓿ ꓐꓱ ꓡꓱ ꓡꓱ ꓐꓯ ꓡꓯꓸ ꓩꓴ ꓡ ꓙꓳ ꓡꓰ ꓪ꓿ ꓕꓽ ꓙꓳ ꓙꓳ ꓕꓲ ꓠꓲꓹ ꓟ ꓗꓷ ꓖꓶˍ ꓢꓰꓽ꓿ ꓠꓴ ꓪꓽ ꓐꓱ ꓮꓽ ꓘꓶꓸ ꓗꓹ ꓛꓲˍ ꓟ ꓓꓳꓽ ꓔꓯꓹ ꓡꓳ ꓫꓵꓽ ꓥ꓿ Our bring for you good news ꓐꓯ ꓥ꓿ ꓮꓽ ꓘꓶꓸ ꓙꓲꓻ ꓫꓵꓽ ꓓꓳꓽ ꓘꓹ ꓓꓰꓽ ꓟ ꓥ꓿ ꓙꓲꓻ ꓫꓵꓽ ꓓꓳꓽ ꓠꓴ ꓪꓽ ꓐꓱ ꓔꓯꓹ ꓡ ꓫꓵꓽ ꓥ ꓐꓯ꓿ ꓖꓳ ꓡꓱ ꓬꓰ-ꓢꓴ ꓙꓲ-ꓢꓴ ꓓꓳꓽ ꓕꓱ ꓟ ꓠꓬ ꓮ ꓟꓬ ꓟꓽ ꓞꓲ ꓙꓵꓻ ꓫꓵꓽ ꓐꓲꓽ ꓕꓲ ꓢꓲ ꓛꓲˍ ꓟ ꓮ ꓟꓬ ꓟꓽ ꓞꓲ ꓙꓵꓻˍ ꓟ ꓓꓳꓽ ꓥꓳ꓿ ꓖꓳ ꓡꓱ ꓠꓬꓲ ꓬꓰ-ꓢꓴ ꓓꓳꓽ ꓕꓱ ꓟ ꓠꓬ ꓓꓳꓽ ꓕꓱ ꓟ ꓔꓯ ꓘꓳ ꓣꓴ ꓢꓴ ꓠꓬ ꓕꓲ ꓞꓲꓼ ꓕꓲ ꓑ ꓢꓯꓼ ꓟꓬ ꓝꓸ ꓟꓶ ꓓꓻˍ ꓟ ꓓꓳꓽ ꓥꓳ꓿ ꓖꓳ ꓡꓱ ꓠꓬꓲ ꓟꓴꓽ ꓗꓪ ꓝꓲ ꓓꓴ ꓟ ꓠꓬ ꓮꓽ ꓘꓶꓸ ꓗꓹ ꓛꓲ ꓫꓵꓽ ꓓꓳꓽ ꓔꓱꓹ ꓡ ꓥ ꓐꓯˍ꓿ ꓖꓳ ꓡꓱ ꓠꓬꓲ ꓬꓲ ꓟꓲ ꓣꓳ ꓥ ꓟꓲ ꓬꓰ-ꓢꓴ ꓔꓯ ꓙꓵꓻ ꓢꓴ ꓐꓴ ꓕꓲ ꓣꓳ ꓡꓰ ꓕꓲ ꓠꓬ ꓙꓲˍ ꓟ ꓓꓳꓽ ꓢꓴ ꓔꓯ ꓔꓯꓹ ꓖꓶ ꓠꓹ ꓟ ꓠꓬꓲꓸ ꓟꓲ ꓣꓳ ꓟꓲꓽ ꓐꓬꓱꓼ ꓘꓶꓽ ꓙꓳˍ ꓥ ꓥ꓿ ꓝꓮꓲ ꓕꓲ ꓘꓶꓽ ꓐꓯ ꓠꓬ ꓠꓴ ꓪꓽ ꓙꓰ ꓠꓬꓲ ꓐꓱ-ꓡꓱ-ꓦꓱ ꓗꓪ ꓠꓬ ꓞꓳ ꓫꓵꓻ ꓤ ꓕꓲ ꓣꓳ ꓬꓲꓼ ꓫꓵꓸ ꓔ ꓥ꓿ ꓖꓳ ꓗꓪ ꓮꓸ ꓑꓱ ꓡꓱ ꓕꓱ ꓢꓲ ꓡꓳ ꓕꓴ ꓗꓪ ꓫꓵꓸ ꓔ ꓟ ꓔꓯ ꓠꓴ ꓪꓽ ꓟꓳꓻˍ ꓥꓳ ꓐꓯˍ꓿ ꓖꓳ ꓡꓱ ꓠꓬꓲ ꓞꓳ ꓫꓵꓻ ꓤ ꓠꓬ ꓐꓯ ꓖꓴ ꓟꓽ ꓓ ꓦꓵꓻ ꓗꓴ ꓠꓯ ꓕꓲ ꓠꓬꓲ ꓟ ꓡꓰ ꓟꓲ ꓠꓯ ꓗꓪ ꓚꓲ ꓚ ꓡꓯ ꓮ ꓑ ꓖꓳ ꓖꓳ ꓔꓯ ꓚꓲ ꓚ ꓡꓯ ꓕꓲ ꓠꓬꓲ ꓟ ꓡꓰ ꓢꓯꓹ ꓦꓵꓻ ꓐꓱ ꓡꓯ ꓟ ꓥ꓿ ꓪꓴꓸ ꓦꓬꓼ ꓠꓬꓲ ꓗꓪ ꓟꓲ ꓦꓵꓻ ꓗꓴ ꓠꓯ ꓖꓳ ꓡꓱ ꓟꓲ ꓕꓲ ꓗꓪ ꓮ ꓡꓲ ꓕꓲ ꓣꓳ ꓥ ꓟ ꓟ ꓢꓷꓸ ꓡꓰ ꓓꓳ ꓬꓲ ꓗꓸ ꓚꓵ ꓕꓱ ꓡꓱ ꓟꓳꓸ ꓖꓶ ꓔ ꓐꓴ ꓟ ꓥ꓿ ꓮ ꓡꓲ ꓐꓯ ꓕꓲ ꓗꓪ ꓐꓯ ꓠꓬ ꓮ ꓑꓱ ꓟ ꓡꓰ ꓕꓱ ꓦ ꓙꓳ ꓝꓮꓲ ꓠꓬ ꓡꓰ ꓐꓯ ꓡꓳ ꓕꓴ ꓗꓪ ꓫꓵꓸ ꓔ ꓙꓳ꓿ ꓮ ꓠꓯ ꓓꓵꓽ ꓙ ꓟ ꓥ ꓟ꓿ ꓖꓳ ꓡꓱ ꓠꓬꓲ ꓬꓲ ꓢꓷꓸ ꓡꓰ ꓓꓳ ꓡꓰ ꓟꓳꓸ ꓔ ꓐꓴ ꓮ ꓡꓲ ꓕꓲ ꓦ ꓟꓽ ꓖꓰ ꓞꓳ ꓠꓹ ꓟ ꓥ꓿ ꓔꓳ ꓐꓯ ꓖꓰ ꓤ ꓠꓹ ꓔꓳ ꓞꓳ ꓕꓯ ꓕꓲ ꓟ ꓥꓳ ꓡꓯ꓿ ꓮꓽ ꓢꓲ ꓣꓳ ꓓꓯ ꓟ ꓠꓴ ꓟ ꓕꓱ ꓮ ꓑꓱ ꓡꓰ ꓕꓱ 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 ꓟ ꓓꓰ ꓥꓳ ꓡꓯ꓿ ꓪꓴꓸ ꓡ ꓡꓳ ꓕꓴ ꓮ ꓠꓯ ꓥ ꓐꓴ ꓡꓯ ꓟ ꓡꓳ ꓕꓴ ꓫꓵꓸ ꓔ ꓕꓯ ꓟꓽ ꓟꓳꓻ ꓠꓬꓲ ꓡꓯ ꓟ ꓥ꓿ ꓢꓷꓸ ꓡꓰ ꓓꓴ ꓐꓯ ꓑꓲ ꓡ ꓕꓯ ꓕꓲ ꓗꓹ ꓕꓲ ꓘꓪ ꓟꓵꓽ ꓢꓴ ꓟꓵꓽ ꓗꓪ ꓓꓵꓽ ꓓꓴ ꓢꓴ ꓠꓬꓲ ꓮꓽ ꓘꓶꓸ ꓢꓷꓸˍ ꓥ꓿ ꓢꓴ ꓟꓵꓽ ꓗꓪ ꓓꓵꓽ ꓓꓴ ꓠꓬꓲ ꓣꓳ ꓔꓯ ꓢꓴ ꓘꓰꓸ ꓣꓳ ꓔꓯ ꓔꓯꓹ ꓓꓴ ꓖꓳ ꓓꓴ ꓕꓱ ꓟ ꓖꓶ ꓢꓷꓸ ꓡꓰ ꓓꓴ ꓬꓰˍ ꓐꓷ ꓕꓱ ꓗꓪ ꓒꓴ ꓒꓴ ꓢꓲꓽ ꓢꓲ ꓟꓸ ꓕꓲ ꓟꓲ ꓠꓯ ꓠꓴ ꓔꓯ ꓫꓱꓸ ꓫꓱꓸ ꓢꓯꓹ ꓔꓴ ꓟ ꓙꓳˍ ꓡꓰ ꓕꓲ ꓟ ꓟꓽ ꓢꓷ꓿ ꓮ ꓣꓳ ꓟꓸ ꓒ ꓒꓲ ꓡꓰ ꓟꓶ ꓥꓪ ꓫꓵꓹ ꓧꓶꓽ ꓟꓯꓼ ꓖꓶ ꓕꓯ ꓟꓸ ꓒ ꓔꓲ ꓫꓵꓽ ꓟꓬ ꓠꓽ ꓢꓷꓸ ꓡꓰ ꓓꓴ ꓞꓳ ꓠ ꓔ ꓟ ꓢꓯꓸ ꓔꓯ ꓖꓶ ꓙꓲ ꓙꓲ ꓞꓳ ꓝꓲ ꓗꓪ ꓡꓲ ꓢꓴ ꓬꓲꓼ ꓕꓲ ꓕꓲ ꓫꓵꓽ ꓟ ꓠꓲ ꓙꓲ ꓙꓲ ꓞꓳ ꓝꓲ ꓕꓽ ꓬꓲ ꓖꓶ ꓕꓲ ꓡꓳꓸ ꓠꓬꓲ ꓮ ꓕꓱ ꓥ ꓓꓯ ꓟ ꓐꓱ ꓖꓶ ꓢꓷꓸ ꓡꓰ ꓓꓴ ꓬꓲ ꓓꓳ ꓡꓯ ꓟ ꓮ ꓢꓷꓸ ꓪꓴꓽ ꓫꓵꓽ ꓟ ꓐꓯ ꓠꓴ ꓡꓰ ꓠꓴ ꓡꓰ ꓠꓯ ꓠꓯ ꓫꓵꓽ ꓙꓳ ꓬꓲ ꓓꓵꓽ ꓓꓴ ꓡꓰ ꓠꓯ ꓠꓯ ꓫꓵꓽ ꓙ ꓚ ꓖꓴ ꓟꓽ ꓓ ꓪꓴꓸ ꓠꓬꓲ ꓢꓷꓸ ꓡꓰ ꓓꓴ ꓞꓳꓹ ꓤ ꓠꓬ ꓢꓴ ꓟꓵꓽ ꓗꓪ ꓙꓰ ꓟ ꓔꓯ ꓗꓸ ꓘꓳ ꓢꓴ ꓟꓵꓽ ꓗꓪ ꓓꓵꓽ ꓓꓴ ꓤ ꓘꓶꓸ ꓢꓷꓸ ꓟ ꓥ꓿ ꓠꓬꓲꓸ ꓟꓲ ꓢꓲ ꓒꓽ ꓬꓰ-ꓢꓴ ꓕꓲ ꓕꓲ ꓣꓳ ꓔꓯˍ ꓟꓲ ꓟꓶ ꓛ ꓡꓰ ꓕꓱ ꓦ ꓙꓳ꓿ ꓝꓮꓲ ꓠꓬ ꓡꓳ ꓕꓴ ꓗꓪ ꓫꓵꓻ ꓔ ꓥ ꓙꓳ ꓕꓱ ꓡꓱ ꓐꓯ ꓖꓶ ꓡ꓿ ꓖꓳ ꓡꓱ ꓐꓯ ꓓꓴ ꓗꓸ ꓠꓯꓸ ꓟꓴꓽ ꓗꓪ ꓝꓲ ꓓꓴ ꓬꓲ ꓜꓴꓻ ꓬꓲ ꓟꓯꓼ ꓟ ꓠꓬ ꓟꓴꓽ ꓖꓪ ꓕꓲ ꓚꓱꓹ ꓖꓪ ꓩꓴ ꓡ ꓠꓬ ꓮꓽ ꓢꓳꓸ ꓣꓳ ꓐꓯ ꓟ ꓮꓸ ꓫꓵ ꓪ ꓚꓬ 13 ꓝꓲꓸ ꓗꓪ ꓠꓬ 14 ꓝꓲꓸ ꓗꓪ ꓟꓳꓻ ꓡꓳꓹ ꓗꓪ ꓪꓴ-ꓢ ꓔꓯ ꓟꓲ ꓓꓳꓽ ꓖꓶ ꓟꓲ ꓠꓯ ꓗꓪ ꓬꓲ ꓠꓲꓹ ꓒꓴˍ ꓟ ꓞꓳ ꓤ ꓔꓯ ꓢꓲ ꓡꓲ ꓟ ꓟꓶ ꓝꓲ ꓐꓰ ꓪꓴ-ꓢ ꓔꓯ ꓫꓱꓸ ꓖꓶˍ ꓟ ꓟꓴꓽ ꓖꓪ ꓖꓪ ꓔꓴ ꓡꓳ ꓙꓳ꓿ ꓮ ꓐꓶ ꓙꓲ ꓟ ꓬꓲ ꓢꓯꓼ ꓕꓲ ꓟ ꓐꓯ ꓐꓯ ꓔꓶ ꓡꓰ ꓐꓳ ꓕꓲ ꓣꓳ ꓣꓳ ꓟꓴꓽ ꓖꓪ ꓟ ꓕꓲ ꓟ ꓖꓶ ꓡꓯꓼ ꓫꓵ ꓐꓳ ꓡꓰ꓿ ꓖꓳ ꓡꓱ ꓠꓬꓲ ꓢꓲ ꓒꓽ ꓬꓰ-ꓢꓴ ꓠꓬ ꓫꓱꓸ ꓖꓶ ꓒꓵꓽˍ ꓟ ꓪꓴ-ꓢ ꓥꓳ꓿ ꓟꓴꓽ ꓗꓪ ꓝꓲ ꓓꓴ ꓐꓴ ꓥ ꓟꓲ ꓫꓱꓸ ꓖꓶ ꓢꓲ ꓢꓲ ꓒꓽ ꓔꓯ ꓟꓲ ꓓꓳꓽ ꓖꓶˍ꓿ ꓮ ꓡꓲ ꓐꓯ ꓠꓬ ꓢꓲ ꓒꓽ ꓬꓰ-ꓢꓴ ꓟꓲ ꓠꓯ ꓗꓪ ꓡꓻˍ ꓟ ꓠꓬ ꓐꓹ ꓐ ꓪꓴ-ꓢ ꓠꓲꓹ ꓒꓴˍ ꓟ ꓮ ꓡꓲ ꓟꓽ ꓞꓲ ꓟꓴꓽ ꓗꓪ ꓝꓲ ꓓꓴ ꓥ ꓟꓲ ꓠꓲꓹ ꓒꓴˍ ꓡꓳ꓿ ꓠꓬꓲꓸ ꓟꓲ ꓣꓳ ꓥ ꓟꓲ ꓠꓲꓹ ꓒꓴ ꓟꓽ ꓠꓲꓹ ꓒꓴˍ꓾ ꓮ ꓘꓶꓸ ꓠꓲꓹ ꓒꓴˍ ꓥꓳ ꓡꓯ꓿ ꓬꓰ-ꓢꓴ ꓓꓳꓽ ꓕꓱ ꓟ ꓔꓯ ꓟꓽ ꓗꓹ ꓛꓲ ꓢꓴ ꓟꓽ ꓙꓳ ꓥ꓿ ꓮꓽ ꓟꓲ ꓫꓵꓻ ꓟꓲ ꓕꓽ ꓬꓲ ꓙꓱꓽ ꓕꓲ ꓗꓪ ꓟꓳꓻ ꓟꓯꓼ ꓒ ꓠꓬꓲꓽ ꓣꓳ ꓕꓱ ꓮꓽ ꓢꓲ ꓕꓱ ꓘꓵꓽ-ꓢꓲ-ꓟ ꓦꓰꓼ ꓠꓬꓲ ꓛꓲ ꓡ ꓐꓴ ꓡꓯ ꓐꓯ ꓢꓲ ꓠꓲ ꓪꓽ ꓡꓰ ꓡ ꓛꓴ ꓡꓰ ꓕꓲ ꓔꓳꓹ ꓢꓲ ꓠꓲ ꓪꓽ ꓖꓶ ꓘꓵꓽ-ꓢꓲ-ꓟ ꓟꓴꓽ ꓖꓪ ꓖꓪ ꓕꓱ ꓡꓱ ꓟꓳꓻ꓿ ꓕꓲ ꓟꓲ ꓠꓲꓹ ꓡꓱ ꓗꓪ ꓕꓱ ꓡꓱ ꓥꓳ꓿ ꓟꓲ ꓠꓯ ꓟꓶꓽ ꓙꓽ ꓠꓬꓲꓽ ꓧꓪꓹ ꓕꓲ ꓧꓪꓹ ꓐꓶ ꓡꓯꓽ ꓧꓪ ꓕꓯ ꓢꓯꓼ ꓗꓷ ꓪꓽ ꓪꓴꓽ ꓟꓽ ꓥ꓿ ꓕꓲ ꓟ ꓠꓬꓲꓽ ꓧꓪꓹ ꓕꓲ ꓧꓪꓹ ꓐꓶ ꓪ ꓕꓯ ꓘꓵꓽ-ꓢꓲ-ꓟ ꓦꓰꓼ ꓠꓬꓲ ꓗꓪ ꓡ ꓛꓴ ꓢꓯꓼ ꓟꓽ ꓑ ꓙꓽ ꓙꓳ꓿ ꓖꓳ ꓕꓲ ꓛꓱꓽ ꓢꓲ ꓘꓵꓽ-ꓢꓲ-ꓟ ꓑꓮꓲ ꓬꓰ ꓔꓬ ꓪ꓾ ꓕꓲ ꓛꓱꓽ ꓡꓰ ꓘꓵꓽ-ꓢꓲ-ꓟ ꓑꓮꓲ ꓟ ꓬꓰ ꓔꓬ ꓪ꓿ ꓮ ꓠꓯ ꓢꓲ ꓡꓲ ꓟ ꓠꓬ ꓖꓳ ꓕꓲ ꓐꓹ ꓪ ꓕꓲ ꓙꓵꓻ ꓠꓯꓸ ꓗꓪ ꓠꓬ ꓢꓰꓼ ꓡꓰ ꓟꓽ ꓢꓰꓼ ꓪ꓾ ꓡ ꓛꓴ ꓢꓯꓼ ꓡꓰ ꓟꓽ ꓑ ꓙꓽ ꓕꓱ ꓡꓱ ꓗꓷ ꓡꓰ ꓙꓳ꓿ ꓮꓸ ꓫꓵ ꓐꓴ ꓓꓴ ꓬꓰ-ꓢꓴ ꓓꓳꓽ ꓕꓱ ꓟ ꓠꓬ ꓗꓹ ꓛꓲ ꓟ ꓓꓳꓽ꓾ ꓠꓲꓹ ꓒꓴ ꓟ ꓓꓳꓽ꓿ ꓖꓳ ꓡꓱ ꓠꓬꓲ ꓚꓴ ꓒꓯꓹ ꓐꓴ ꓮꓽ ꓘꓶꓸ ꓠꓲꓹ ꓗꓪ ꓫꓬ꓿ ꓖꓳ ꓡꓱ ꓠꓬꓲ ꓪꓴ-ꓢ ꓔꓯ ꓫꓱꓸ ꓖꓶˍ ꓟ ꓟꓴꓽ ꓖꓪ ꓥ ꓟꓲ ꓖꓪ ꓡ ꓐꓯˍ ꓥ꓿ ꓝꓮꓲ ꓠꓬꓲ ꓝꓲ ꓓꓴ ꓕꓳ ꓶ 16 ꓕꓱ 25 ꓐꓰ 26 ꓝꓲ ꓗꓪ ꓫꓵꓻ-ꓡ ꓐꓰ ꓒꓳ-ꓡꓳ ꓠꓬ ꓒꓲ-ꓡꓲ-ꓒꓲ ꓐꓱ ꓓꓴꓽ ꓗꓪ ꓐꓱ ꓔꓬ꓿ ꓪꓴ-ꓢ ꓔꓯ ꓪꓽ ꓘꓴ ꓫꓱꓸ ꓖꓶ ꓟꓴꓽ ꓖꓪ ꓖꓪ ꓓꓳ ꓡ ꓕꓯ ꓠꓬ ꓐꓱ ꓓꓴꓽ ꓮꓽ ꓙꓵ ꓥ ꓟꓲ ꓓꓵ ꓡꓰꓳ ꓐꓯˍ ꓥ꓿ ꓟꓵꓽ ꓓꓴ ꓫꓱꓸ ꓫꓱ ꓓꓵ ꓡꓰꓳ ꓐꓯˍ꓿ ꓖꓳ ꓡꓱ ꓫꓱꓸ ꓖꓶ ꓘꓶꓽ ꓕꓱ ꓟ ꓠꓬ ꓪꓴ-ꓢ ꓔꓯ ꓟꓲ ꓓꓳꓽ ꓖꓶˍ ꓟ ꓐꓯ ꓘꓶꓽ ꓕꓱ ꓟ ꓠꓬ ꓮ ꓟꓬ ꓟꓽ ꓞꓲ ꓪꓽ ꓠꓬꓲˍ ꓟ ꓥꓳ꓿ ꓟꓲ ꓠꓯ ꓗꓪ ꓠꓬꓴ-ꓘꓲ-ꓡꓲ-ꓬ ꓓꓯꓽ ꓢꓲ ꓪꓽ ꓠꓬꓲˍ ꓟ ꓢꓲ ꓒꓽ ꓬꓰ-ꓢꓴ ꓔꓯ ꓫꓱꓸ ꓖꓶˍ ꓟ ꓪꓴ-ꓢ ꓔꓯ ꓟꓲ ꓓꓳꓽ ꓖꓶˍ ꓟ ꓕꓱ ꓟ ꓠꓬ ꓮ ꓟꓬ ꓟꓽ ꓞꓲ ꓪꓽ ꓠꓬꓲˍ ꓟ ꓢꓯꓼ ꓥꓳ꓿ ꓮ ꓡꓲ ꓐꓯˍ ꓫꓱꓸ ꓖꓶ ꓟꓴꓽ ꓖꓪ ꓖꓪ ꓕꓯ ꓛꓬꓼ ꓟꓵꓽ ꓡꓰ ꓓꓵˍ ꓥ ꓕꓲ ꓟꓽ ꓐꓯ꓿ ꓮꓸ ꓫꓵ ꓐꓴ ꓓꓴ ꓪꓴ-ꓢ ꓔꓯ ꓪꓽ ꓠꓬꓲˍ ꓟ ꓪꓴ-ꓢ ꓔꓱꓹ ꓔꓯ ꓟꓲ ꓓꓳꓽ ꓖꓶˍ ꓟ ꓫꓱꓸ ꓖꓶˍ ꓟ ꓕꓱ ꓟ ꓠꓽ ꓮ ꓡꓳ ꓮꓽ ꓘꓶꓸ ꓗꓹ ꓛꓲˍ ꓡꓯ꓿ ꓠꓴ ꓪꓽ ꓫꓱꓸ ꓖꓶ ꓟꓴꓽ ꓖꓪ ꓕꓱ ꓟ ꓞꓲ ꓚꓱꓹ ꓚꓰꓹ ꓑꓶꓸ ꓟꓽ ꓞꓲ ꓖꓪ ꓠꓬꓲ ꓠꓴ ꓪꓽ ꓠꓲꓹ ꓟ ꓡꓰ ꓗꓸ ꓡ ꓢꓲ ꓥꓪ ꓖꓶ ꓥꓪ ꓢꓲ ꓒ ꓔꓯ ꓥꓪ ꓣꓱꓽ ꓟ ꓗꓪ ꓐꓯ ꓕꓲ ꓛꓲ ꓟ ꓗꓪ ꓠꓲꓹ ꓟ ꓗꓪ ꓮꓽ ꓘꓶꓸ ꓕꓱ ꓡꓰ ꓗꓸ ꓖꓶ ꓗꓸ ꓬꓯꓼ ꓢꓲ ꓒ ꓬꓰ-ꓢꓴ ꓔꓯ ꓖꓶ ꓬꓲ ꓟꓲꓽ ꓬꓰ ꓗꓷ ꓟ ꓔꓯ ꓕꓲ ꓓꓵꓽ ꓙꓽ ꓓꓵꓽ ꓙꓽ ꓢꓲ ꓠꓲ ꓟ ꓥ꓿ ꓮꓽ ꓘꓶꓸ ꓗꓹ ꓛꓲ ꓓꓴ ꓙꓳ ꓠꓲꓹ ꓘꓪ ꓫꓵ ꓓꓴ ꓙꓳ꓿ ꓖꓳ ꓡꓱ ꓠꓬꓲ ꓡꓯꓼ ꓫꓵ ꓫꓱꓸ ꓖꓶ ꓟꓴꓽ ꓖꓪ ꓟ ꓖꓶ ꓡꓯꓼ ꓫꓵ ꓖꓪ ꓠꓴ ꓪꓽ ꓟꓯꓼ ꓐ ꓬꓰ ꓢꓲ ꓖꓶ ꓡꓯꓼ ꓫꓵ ꓧꓱꓹ ꓤ ꓖꓳ ꓜꓲ ꓬꓲ ꓟꓯꓼ ꓐ ꓟ ꓠꓴ ꓟꓴꓽ ꓖꓪ ꓖꓪ ꓢꓲ ꓡꓰ ꓟꓽ ꓠꓴ ꓡꓯꓼ ꓫꓵ ꓧꓱꓹ ꓤ ꓖꓶ ꓟꓲꓽ ꓟ ꓬꓰ ꓪ ꓝꓲ ꓬꓲ ꓗꓹ ꓛꓲ ꓪꓴꓸ ꓡꓰ ꓗꓹ ꓟꓶ ꓥ꓾ ꓗꓹ ꓛꓲ ꓪꓴꓸ ꓡꓰ ꓗꓹ꓿ ꓖꓳ ꓡꓱ ꓠꓬꓲ ꓫꓱꓸ ꓖꓶ ꓢꓯꓼ ꓕꓲ ꓟ ꓠꓬ ꓮ ꓟꓬ ꓟꓽ ꓞꓲ ꓗꓹ ꓛꓲ ꓥ꓿ ꓖꓳ ꓡꓱ ꓠꓬꓲ ꓔꓲ ꓗꓪ ꓣꓳ ꓔꓲ ꓗꓪ ꓡꓰ ꓘꓪ ꓣꓳ ꓥ ꓟꓲ ꓫꓱꓸ ꓖꓶ ꓟꓴꓽ ꓖꓪ ꓖꓪ ꓕꓯ ꓣꓳ ꓖꓳ ꓓꓱ ꓔꓯ ꓟꓳꓸ ꓖꓶ ꓠꓹ ꓟ ꓕꓯ ꓢꓲ ꓣꓳ ꓢꓯꓼ ꓙꓲˍ ꓟ ꓑꓬ ꓟꓳꓸ ꓖꓶˍ ꓟ ꓕꓯ ꓢꓲ ꓣꓳ ꓕꓲ ꓠꓲꓹ ꓟ ꓡꓱꓸꓼ ꓪꓴ-ꓢ ꓔꓯ ꓫꓱꓸ ꓖꓶˍ ꓟ ꓢꓯꓼ ꓥ ꓕꓯ ꓠꓬ ꓣꓳ ꓠꓲꓹ ꓟ ꓗꓹ ꓛꓲ ꓓꓴ ꓙꓳˍ ꓠꓲꓹ ꓗꓪ ꓫꓵ ꓓꓴ ꓙꓳˍ ꓥ꓿ ꓖꓳ ꓡꓱ ꓠꓬꓲ ꓫꓱꓸ ꓖꓶ ꓢꓯꓼ ꓕꓲ ꓟ ꓡꓯꓼ ꓫꓵ ꓣꓳ ꓐꓳ ꓠꓲꓹ ꓗꓪ ꓐꓲ ꓡꓰ ꓢꓲ ꓡꓯ ꓗꓳ ꓐꓳ ꓬꓲ ꓐꓽ ꓖꓶ ꓡꓯꓼ ꓫꓵ ꓕꓴ ꓙꓰ ꓝꓲ ꓡꓯ ꓟꓶ ꓥ꓿ ꓖꓳ ꓡꓱ ꓥ ꓕꓯ ꓪꓴ-ꓢ ꓟꓲꓽ ꓙꓬ ꓗꓪ ꓗꓹ ꓛꓲ ꓓꓴ ꓙꓳˍ ꓥ꓿ ꓛꓳ ꓐꓯ ꓐꓴ ꓝꓮꓲ ꓠꓬ ꓕꓲ ꓗꓪ ꓮ ꓣꓳ ꓡꓳꓸ ꓢꓴ ꓐꓴ ꓥ ꓟꓲ ꓟꓴꓽ ꓗꓪ ꓝꓲ ꓓꓴ ꓡꓰ ꓐꓯ ꓖꓶ ꓡ ꓟ ꓪꓴꓽ ꓚ ꓙꓰ ꓕꓯ ꓠꓬ ꓬꓲ ꓪꓽ ꓥ ꓟꓲ ꓞꓳ ꓫꓵꓻ ꓤ ꓬꓰ-ꓢꓴ ꓔꓯ ꓟꓳꓻ ꓡꓰ ꓕꓯ ꓬꓲ ꓪꓽ ꓬꓲꓼ ꓙꓬ ꓕꓯ ꓠꓬ ꓪꓴ-ꓢ ꓔꓯ ꓟꓲ ꓓꓳꓽ ꓖꓶ ꓠꓬꓲ ꓫꓱꓸ ꓖꓶ ꓢꓲ ꓬꓲꓼ ꓙꓬ ꓡꓳ ꓐꓰ ꓡꓴꓽ ꓘꓹ ꓕꓳ ꓶ 2 ꓕꓱ 20 ꓝꓲ ꓗꓪ ꓕꓱ ꓡꓱ ꓐꓳ ꓔ ꓟ ꓥꓳ꓿ ꓖꓳ ꓡꓱ ꓠꓬꓲ ꓬꓰ-ꓢꓴ ꓙꓲ-ꓢꓴ ꓕꓱ ꓕꓲ ꓣꓳ ꓠꓬ ꓫꓱꓸ ꓖꓶ ꓒꓵꓽˍ ꓟ ꓪ ꓔꓲ ꓥ ꓐꓷ꓿ ꓟꓲ ꓓꓳꓽ ꓖꓶ ꓒꓵꓽˍ ꓟ ꓪ ꓔꓲ ꓥ ꓐꓷ꓿ ꓣꓳ ꓓꓳꓹ ꓟꓴ ꓟꓴꓽ ꓖꓪ ꓕꓳ ꓬꓲ ꓪꓴꓸ ꓕꓲ ꓚꓱꓹ ꓗꓪ ꓡꓰ ꓐꓯˍ ꓟꓲ ꓓꓳꓽ ꓮꓽ ꓙꓵ ꓡꓱ ꓪꓴ-ꓢ ꓔꓯ ꓟꓽ ꓥ ꓡꓳ꓿ ꓟꓲ ꓓꓳꓽ ꓢ ꓓꓳꓽ ꓮꓽ ꓙꓵ ꓟ ꓠꓬ ꓪꓴ-ꓢ ꓔꓯ ꓥꓳ ꓐꓯˍ꓿ ꓖꓳ ꓡꓱ ꓬꓲ ꓔꓯ ꓟꓽ ꓫꓱꓸ ꓖꓶˍ ꓡꓰ ꓟ ꓔꓯ ꓫꓱꓸ ꓖꓶˍ ꓖꓶ꓿ ꓠꓬꓲꓸ ꓟꓲ ꓟꓲ ꓠꓯ ꓗꓪ ꓫꓱꓸ ꓖꓶ ꓟꓴꓽ ꓖꓪ ꓐꓯ ꓖꓴ ꓟꓽ ꓓ ꓙꓳˍ꓿ ꓠꓲꓹ ꓠꓵ ꓢꓴ ꓔꓯ ꓫꓱꓸ ꓖꓶˍ ꓟ꓾ ꓟꓵꓽ ꓔꓯ ꓫꓱꓸ ꓖꓶˍ ꓟ꓾ ꓢꓲꓽ ꓣꓱꓽ ꓔꓯ ꓫꓱꓸ ꓖꓶˍ ꓟ ꓐꓯ ꓖꓴ ꓟꓽ ꓓ ꓙꓳˍ꓿ ꓣꓳ ꓕꓼ ꓬꓲ ꓠꓽ ꓣꓳ ꓟꓯꓼ ꓟꓽ ꓙꓲˍ꓿ ꓖꓳ ꓡꓱ ꓟꓲ ꓮꓽ ꓙꓵ ꓕꓲ ꓫꓵ ꓒꓵꓽ ꓡꓳꓹ ꓬꓰˍ ꓟ꓾ ꓮꓽ ꓙꓵ ꓕꓲ ꓫꓵ ꓙꓲ ꓡꓳꓹ ꓬꓰˍ ꓟ ꓠꓬ ꓢꓲ ꓒꓽ ꓔꓯ ꓪꓴ-ꓢ ꓔꓯ ꓫꓱꓸ ꓖꓶˍ ꓟ ꓕꓲ ꓟ ꓥ ꓐꓷˍ꓿ ꓖꓳ ꓟ ꓑꓶꓸ ꓓꓴ ꓦꓲ ꓘꓳꓽ ꓗꓪ ꓔꓬ ꓕꓯˍ ꓟꓲ ꓡꓯꓼ ꓫꓵ ꓫꓱꓸ ꓖꓶ ꓟꓴꓽ ꓖꓪ ꓟ ꓡꓯꓼ ꓫꓵ ꓒꓴ ꓠ ꓔ ꓐꓷ ꓥ꓿ ꓫꓱꓸ ꓖꓶ ꓟꓴꓽ ꓖꓪ ꓟ ꓡꓯꓼ ꓫꓵ ꓖꓪ ꓠ ꓔ ꓐꓷ꓿ ꓠꓬꓲꓸ ꓟꓲ ꓮꓽ ꓟꓬꓹ ꓖ ꓗꓪ ꓠꓬꓲ ꓫꓱꓸ ꓖꓶ ꓟꓴꓽ ꓖꓪ ꓓꓳꓹ ꓟꓴ ꓟꓴꓽ ꓖꓪ ꓙꓳˍ ꓡꓰ ꓮꓽ ꓘꓶꓸ ꓖꓪ ꓟꓽ ꓪ ꓕꓱ ꓡꓱ ꓗꓷ ꓡꓰˍ ꓥ꓿ ꓕꓱ ꓡꓱ ꓗꓷ ꓡꓰˍ ꓟ ꓛꓲ ꓛꓲ ꓕꓱ ꓡꓱ ꓗꓹ ꓥ꓿ ꓡꓯꓼ ꓫꓵ ꓪꓴ-ꓢ ꓔꓯ ꓫꓱꓸ ꓖꓶ ꓠꓹ ꓟ ꓠꓬ ꓮꓽ ꓘꓶꓸ ꓒꓵꓽˍ ꓟ ꓥꓳ꓿ ꓣꓳ ꓠꓬ ꓟꓲ ꓠꓯ ꓡ ꓟꓲ ꓠꓯ ꓕꓱ ꓟ ꓠꓯꓸꓼ ꓗꓪ ꓣꓳ ꓔꓬ ꓟ ꓣꓳ ꓪꓴ-ꓢ ꓤ ꓠꓱ ꓟꓲ ꓠꓯ ꓕꓱ ꓟ ꓠꓯꓸꓼ ꓗꓪ ꓔꓬ ꓕꓯ ꓣꓳ ꓠꓬ ꓟꓲ ꓠꓯ ꓕꓱ ꓟ ꓗꓪ ꓔꓬ ꓟꓲ ꓪꓴ-ꓢ ꓔꓯ ꓫꓱꓸ ꓖꓶ ꓔꓬ ꓥꓳ꓿ ꓥ ꓪꓴ-ꓢ ꓣꓳ ꓪꓴ-ꓢ ꓤ ꓠꓱ ꓟꓲ ꓠꓯ ꓕꓱ ꓟ ꓫꓱꓸ ꓖꓶˍ ꓟ ꓕꓱ ꓗꓪ ꓛꓲˍ ꓟꓽ ꓖꓴ ꓡꓯ꓿ ꓟꓴꓽ ꓗꓪ ꓕꓯꓽ ꓢꓲ ꓗꓪ ꓟꓴꓽ ꓗꓪ ꓫꓵꓽ ꓗꓪ ꓟꓲ ꓠꓯ ꓫꓵꓽ ꓗꓪ ꓙꓲ-ꓣꓴ-ꓢ-ꓡꓱ ꓫꓵꓽ ꓗꓪ ꓟꓲ ꓢꓲ ꓒꓽ ꓟꓲꓽ ꓙꓬ ꓗꓪ ꓛꓲ ꓤ ꓪꓴ-ꓢ ꓠꓴ ꓕꓲ ꓣꓳˍ ꓡꓰ ꓟꓲ ꓓꓳꓽ ꓖꓶ ꓒꓵꓽ ꓢꓴ ꓥꓳ ꓐꓰ ꓟꓴꓽ ꓗꓪ ꓛꓲ ꓛꓲ ꓥ ꓟꓲ ꓫꓱꓸ ꓖꓶ ꓓꓴ ꓥꓳ ꓟ ꓕꓲ꓿ ꓖꓳ ꓡꓱ ꓠꓬꓲ ꓪꓴ-ꓢ ꓟꓲꓽ ꓙꓬ ꓗꓪ ꓫꓱꓸ ꓖꓶˍ ꓟ ꓠꓽ ꓮ ꓟꓬ ꓟꓽ ꓞꓲ ꓠꓲꓹ ꓘꓪ ꓫꓵ ꓓꓴ ꓥꓳ꓿ ꓣꓳ ꓠꓬꓲꓸ ꓟꓲ ꓟꓲ ꓠꓯ ꓗꓪ ꓖꓪ ꓔꓬ ꓟ ꓠꓽ ꓣꓳ ꓮ ꓡꓲ ꓡꓲ ꓔꓬ ꓟ ꓫꓱꓸ ꓣꓳ ꓗꓹ ꓥ꓾ ꓒ-ꓣ-ꓔꓲ-ꓢꓲ ꓬꓲ ꓔꓬ ꓟ ꓫꓱꓸ ꓣꓳ ꓠꓬꓲ ꓟꓴꓽ ꓗꓪ ꓖꓪ ꓬꓲ ꓣꓳ ꓖꓶ ꓡꓯꓼ ꓫꓵ ꓡꓲ ꓔꓬ ꓟ ꓫꓱꓸ ꓣꓳ ꓗꓹ ꓥ꓿ ꓮ ꓠꓯ ꓠꓬꓲ ꓟꓴꓽ ꓗꓪ ꓛꓲ ꓓꓽ ꓮ ꓡꓲ ꓫꓵꓽ ꓕꓲ ꓚꓱꓹ ꓖꓪ ꓡꓰ ꓣꓳ ꓟꓽ ꓢꓷ ꓪ꓿ ꓠꓬꓲ ꓪꓴ-ꓢ ꓔꓯ ꓫꓱꓸ ꓖꓶˍ ꓟ ꓦ ꓡꓱ ꓡꓱ ꓪꓴ-ꓢ ꓔꓯ ꓟꓲ ꓓꓳꓽ ꓖꓶˍ ꓟ ꓡꓯ꓿ ꓮ ꓠꓯ ꓬꓲ ꓟꓲꓽ ꓙꓬ ꓗꓪ ꓑꓲꓸ ꓕꓽ ꓣꓳ ꓠꓽ ꓮ ꓡꓲ ꓐꓯ ꓟꓽ ꓗꓴꓸ ꓪ꓿ ꓖꓳ ꓟ ꓑꓶꓸ ꓓꓴ ꓢꓲ ꓒꓽ ꓬꓰ-ꓢꓴ ꓠꓬ ꓫꓱꓸ ꓖꓶ ꓒꓵꓽˍ ꓟ ꓢꓲ ꓒꓽ ꓥꓳ ꓐꓯˍ ꓟ ꓣꓳ ꓕꓽ ꓟꓲ ꓡꓰ ꓝꓲ꓿ ꓖꓳ ꓡꓱ ꓠꓬꓲꓸ ꓟꓲ ꓟꓸ ꓟꓲ ꓣꓳ ꓢꓳ ꓗꓷˍ ꓟ ꓡꓲ ꓘꓶꓽ ꓛꓲ ꓥ ꓪ꓿ ꓬꓲ ꓪꓴꓸ ꓕꓲ ꓘꓶꓽ ꓗꓪ ꓠꓬ ꓢꓲ ꓒꓽ ꓬꓰ-ꓢꓴ ꓠꓬ ꓠꓲꓽ ꓪ ꓔꓲ ꓔꓯ ꓧꓪꓸ ꓡꓰˍ ꓟ ꓪ ꓔꓲ ꓥꓳ ꓐꓯˍ ꓟ ꓕꓲ ꓘꓶꓽ ꓢꓳ ꓖꓳ ꓪ꓿ ꓠꓬꓲꓽ ꓘꓶꓽ ꓕꓲ ꓘꓶꓽ ꓠꓬ ꓢꓲ ꓒꓽ ꓬꓰ-ꓢꓴ ꓠꓬ ꓫꓱꓸ ꓖꓶ ꓪꓴꓸ ꓓꓵ ꓕꓵꓼ ꓒꓵꓽˍ ꓟ꓾ ꓢꓲ ꓒꓽ ꓬꓰ-ꓢꓴ ꓠꓬ ꓪꓴꓸ ꓓꓵ ꓕꓵꓼ ꓒꓵꓽˍ ꓟ ꓪ ꓔꓲ ꓥꓳ ꓐꓯˍ ꓟ ꓢꓳ ꓖꓳ ꓪ꓿ ꓢ ꓘꓶꓽ ꓕꓲ ꓘꓶꓽ ꓗꓪ ꓠꓬ ꓢꓲ ꓒꓽ ꓬꓰ-ꓢꓴ ꓠꓬ ꓔꓲ ꓖꓶ ꓒꓵꓽˍ ꓟ ꓪ ꓔꓲ ꓥꓳ꓿ ꓡꓲ ꓘꓶꓽ ꓕꓲ ꓘꓶꓽ ꓗꓪ ꓠꓬ ꓢꓲ ꓒꓽ ꓬꓰ-ꓢꓴ ꓠꓬ ꓫꓱꓸ ꓖꓶ ꓒꓵꓽˍ ꓟ ꓪ ꓔꓲ ꓥꓳ ꓐꓯ ꓢꓲ ꓣꓳ ꓕꓲ ꓖ ꓕꓲ ꓘꓶꓽ ꓤ ꓢꓳ ꓗꓷˍ ꓟ ꓣꓳ ꓕꓲ ꓡꓱ ꓕꓲ ꓣꓳ ꓕꓱ ꓕꓲ ꓝꓲꓸ ꓗꓪ ꓘꓵꓽ ꓢꓲ ꓟ ꓦꓬꓼ ꓠꓬꓲ ꓕꓲ ꓟ ꓠꓯꓸꓼ ꓗꓪ ꓣꓳ ꓠꓲꓹ ꓟˍ ꓟꓲ ꓢꓲ ꓡꓲ ꓗꓷ ꓡꓰ ꓢꓲ ꓠꓲ ꓪꓽ ꓠꓬꓲˍ ꓟ ꓪ ꓔꓲ ꓔꓯ ꓣꓳ ꓕꓲ ꓠꓲꓹ ꓟ ꓡꓱꓸꓼ ꓫꓱꓸ ꓖꓶ ꓪꓴꓸ ꓓꓵ ꓕꓱ ꓪ ꓡꓰ ꓝꓲ ꓡꓯ ꓐꓰ ꓢꓯꓼ ꓖꓶ ꓓꓴ ꓟꓸ ꓟꓲ ꓕꓱ ꓗꓪ ꓛꓲ ꓥꓳ꓿ ꓪꓴꓸ ꓔꓴ ꓗꓪ ꓙꓳ ꓕꓲ ꓪꓽ ꓘꓴ ꓡ ꓙꓳ ꓕꓲ ꓕꓶꓸ ꓔꓴ ꓢꓲ ꓡꓯ꓿ ꓢꓯꓸ ꓔꓬ ꓟ ꓪꓴ-ꓢ꓾ ꓥꓪ ꓠꓴꓽ ꓪꓴ-ꓢ ꓠꓴ ꓔꓯ ꓫꓸ ꓟꓳ꓿ ꓥꓪ ꓠꓴꓽ ꓠꓬꓲ ꓠꓴ ꓔꓯ ꓠꓲꓹ ꓠꓵ ꓠꓹ ꓟ꓾ ꓠꓴ ꓔꓯ ꓫꓱꓸ ꓖꓶ ꓠꓹ ꓟ꓾ ꓠꓴ ꓔꓯ ꓔꓲ ꓖꓶ ꓠꓹ ꓟ꓾ ꓠꓴ ꓟꓲ ꓔꓯ ꓛꓵꓽ ꓔꓴ ꓠꓹ ꓟ ꓥ ꓡꓳ꓿ ꓖꓳ ꓡꓱ ꓠꓬꓲ ꓥꓪ ꓠꓴ ꓡꓰ ꓕꓲ ꓣꓳ ꓥ ꓟꓲ ꓠꓬꓲꓸ ꓟꓲ ꓟꓸ ꓟꓲ ꓬꓲ ꓟꓳꓸ ꓡꓱ ꓤ ꓕꓲ ꓖ ꓕꓲ ꓘꓶꓽ ꓢꓳ ꓗꓷˍ ꓟ꓾ ꓥꓪ ꓠꓴ ꓜꓶꓻ ꓗꓪ꓾ ꓥꓪ ꓠꓴ ꓢꓯꓼ ꓟꓬ ꓗꓪ꓾ ꓥꓪ ꓠꓴ ꓦ ꓗꓪ ꓧꓪꓸ ꓛꓲ ꓡ ꓓꓴ꓾ ꓬꓲꓼ ꓠꓬꓲꓸ ꓖꓶ ꓓꓴ꓾ ꓔ ꓙ ꓓꓴ꓾ ꓡꓱꓹ ꓔꓴ ꓓꓴ ꓒꓬꓱꓼ ꓡ ꓝꓲ ꓡꓯ꓿ ꓐꓯ ꓘꓶꓽ ꓕꓲ ꓟ ꓘꓳ ꓣꓴ ꓟꓶ ꓢꓴ ꓕꓲ ꓡꓱꓸ ꓕꓲ ꓣꓳ ꓠꓬ ꓦ ꓕꓲ ꓑꓳꓹ ꓗꓪ ꓦ ꓤ ꓓꓴ ꓒꓬꓱꓼ ꓡ ꓝꓲ꓿ ꓠꓴ ꓡꓰ ꓥꓪ ꓠꓴ ꓙꓲ-ꓢꓴ ꓔꓯ ꓶꓼ ꓥꓳ ꓙꓱꓽ ꓖꓶ ꓡꓯ꓿ ꓚꓲ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿